ꓠꓬꓲ ꓟꓲ ꓮ ꓪꓴ ꓕꓱ ꓡꓱ ꓐꓰ ꓪꓴ-ꓢ ꓜꓲꓼ ꓓꓴ ꓗꓪ ꓪꓴꓸ ꓓꓵ ꓕꓵꓼ ꓔꓶꓸ ꓗꓪ ꓟꓳꓻ ꓡꓯꓽ ꓘꓳ ꓙꓻ ꓡꓯꓽ ꓘꓳ ꓟꓶˍ ꓟ ꓑꓶꓸ ꓓꓴ ꓠꓲ ꓪꓴ-ꓢ ꓔꓯ ꓫꓸ ꓟꓳ ꓐꓯ ꓖꓴ ꓟꓽ ꓓꓻꓳ꓿ ꓕꓱ ꓗꓪ ꓣꓳ ꓟꓸ ꓒ ꓠꓲ ꓮ ꓡꓲ ꓐ ꓡ ꓡꓰ ꓟꓸ ꓟꓲ ꓝꓲꓸ ꓟꓽ ꓥ ꓫꓵꓽ ꓥ ꓫꓵꓽ ꓖꓶ ꓠꓲ ꓞꓳ ꓟꓳꓽ ꓠꓲ ꓠꓬ ꓢꓯꓼ ꓖꓶ ꓓꓻ ꓥꓳ ꓐꓯ ꓠꓲ ꓕꓱ ꓡꓰ ꓖꓪꓽ ꓙꓱ ꓡ ꓟ ꓑꓶꓸ ꓓꓴ ꓠꓲ ꓟꓸ ꓟꓲ ꓝꓲꓸ ꓮ ꓡꓲ ꓟꓽ ꓞꓲ ꓥ ꓗꓳ ꓐꓳ ꓔ ꓑꓳꓸ ꓫꓸ ꓕꓱ ꓠꓲꓹ ꓫꓵˍ ꓟ ꓖꓶ ꓕꓱ ꓡꓱ ꓙꓳˍ ꓟ ꓑꓶꓸ ꓓꓴ ꓠꓲ ꓥꓪ ꓮꓽ ꓘꓶꓸ ꓠꓲ ꓒꓴ ꓡꓰꓳ꓿ ꓥꓪ ꓚꓲ ꓛꓬ ꓠꓬ ꓜꓲꓼ ꓓꓴ ꓕꓱ ꓡꓱ ꓫꓵꓽ ꓟꓶˍ ꓕꓯ ꓐꓳ ꓠꓲ ꓕꓱ ꓟ ꓗꓪ ꓠꓬ ꓮꓽ ꓘꓶꓸ ꓗꓹ ꓛꓲˍ ꓖꓳ ꓡꓱ ꓥ ꓟꓲ ꓥꓪ ꓠꓴꓽ ꓕꓲ ꓧꓪꓹ ꓟ ꓪꓴꓸ ꓠꓶꓸ ꓮꓽ ꓘꓶꓸ ꓔꓶꓽˍ ꓓꓴ ꓕꓲ ꓧꓪꓹ ꓟ ꓗꓪ ꓚꓳꓸ ꓗꓳꓸ ꓡ ꓢꓲ ꓠꓲ ꓕꓱ ꓡꓰ ꓜꓲꓼ ꓓꓴ ꓗꓪ ꓫꓸ ꓕꓱ ꓡ ꓕꓯ ꓠꓬ ꓠꓲꓹ ꓟ ꓫꓵ ꓢꓲ ꓠꓲ ꓠ ꓠꓹ ꓙ ꓠ ꓠꓲ ꓔ ꓙ ꓠ ꓕꓲ ꓘꓶꓻ ꓡꓰ ꓥꓳ ꓐꓯ ꓠꓲ ꓟꓽ ꓛꓲ ꓕꓯ ꓡꓰ ꓕꓱ ꓡꓰ ꓐꓯ ꓠꓲꓹ ꓫꓵˍ ꓥ꓿ ꓮ ꓡꓲꓳ ꓐꓯ ꓠꓬ ꓕꓱ ꓗꓪ ꓣꓳ ꓗꓳꓸ ꓗꓳꓸ ꓛꓱꓽ ꓙꓳ ꓗꓳꓸ ꓒꓳꓹ ꓙꓳ ꓡ ꓢꓴ ꓔꓯ ꓟꓳꓸ ꓐꓯ ꓕꓽ ꓠꓽ ꓥꓪ ꓓꓵꓽ ꓢ ꓪꓴꓽ ꓢꓴ ꓟ ꓠꓽ ꓟꓸ ꓒ ꓢꓳ ꓒ ꓕꓶ ꓠꓬ ꓟꓳꓽ ꓡ ꓓꓰ ꓙꓳ ꓬꓲ ꓚꓴ ꓓꓰ ꓘꓴ ꓜꓲ ꓞꓳ ꓔꓶꓸ ꓕꓽ ꓥꓪ ꓠꓴꓽ PCS ꓪꓴꓸ ꓕꓽ ꓡꓰ ꓬꓲ ꓠꓽ ꓘꓴ ꓜꓲ ꓞꓳ ꓔꓶꓸ ꓥꓳ꓿ ꓬꓲ ꓠꓯ ꓮꓽ ꓘꓶꓸ ꓪꓴꓽ ꓥꓳ꓿ ꓟꓸ ꓒ ꓣꓳ ꓶꓼ ꓐꓴ ꓠꓬ ꓥꓪ ꓠꓬꓲ ꓤ ꓥꓪ ꓠꓬꓲ ꓤ ꓥ ꓬꓲ ꓖꓶ ꓠꓲ ꓞꓳ ꓟꓳꓽ ꓗꓷ ꓡꓳ ꓥ꓿ ꓡꓰ ꓥ ꓟꓲ ꓕꓱ ꓗꓪ ꓗꓳꓸ ꓛꓱꓽ ꓙꓳ ꓟ ꓠꓬ ꓮꓽ ꓘꓶꓸ ꓕꓱ ꓡꓰ ꓥꓪ ꓖꓶ ꓠꓲ ꓟꓳꓽ ꓡ ꓥ ꓟꓲ ꓪꓴ-ꓢ ꓔꓳꓹ ꓓꓸ ꓖꓶ ꓢꓲ ꓠꓲ ꓕꓱ ꓡꓰ ꓠꓯ ꓞꓲꓼ ꓫꓬꓹ ꓥ ꓟꓲ ꓪꓴ-ꓢ ꓬꓲꓻ ꓙ ꓢꓲ ꓠꓲ ꓡꓯꓽ ꓫꓵ ꓕꓱ ꓡꓰ ꓕꓱ ꓗꓪ ꓡꓻ ꓟ ꓖꓶ ꓟ ꓟꓽ ꓥ꓿ ꓕꓲ ꓧꓪꓹ ꓗꓹ ꓕꓲ ꓧꓪꓹ ꓟ ꓠꓽ ꓠꓽ ꓕꓱ ꓡꓰ ꓟꓳꓻ ꓡꓯꓽ ꓧꓪꓹ ꓥ ꓟꓲ ꓟꓬ ꓢꓶꓽ ꓪ ꓟꓲ ꓟꓳꓻ ꓧꓪꓹ ꓟ ꓡꓰ ꓟꓽ ꓞꓲ ꓟꓷꓽ ꓠꓷꓹ ꓪ ꓟꓲ ꓥ ꓟꓲ ꓒꓵꓽ ꓗ ꓫꓸ ꓪ ꓕꓱ ꓪ ꓠꓹ ꓟ ꓕꓱ ꓡꓰ ꓙꓲ ꓙꓳˍ ꓟ ꓠꓬ ꓪꓴ-ꓢ ꓣꓱꓽ ꓛꓰ ꓥꓳ ꓐꓰ ꓮꓽ ꓘꓶꓸ ꓠꓲꓹ ꓘꓪ ꓫꓵ ꓓꓴ ꓙꓳˍ꓿ ꓮꓸ ꓫꓵ ꓑꓶꓸ ꓓꓴ ꓐꓯ ꓠꓬ ꓕꓱ ꓗꓪ ꓔꓬ ꓢꓴ ꓠꓬ ꓟꓸ ꓢꓴ ꓥ ꓟꓲ ꓘꓴ ꓜꓲ ꓞꓳ ꓥ ꓟꓲ ꓣꓳ ꓤ ꓣꓳ ꓠꓱ ꓢ ꓤ ꓢ ꓟ ꓡꓲ ꓑꓸ ꓡꓲ ꓟ ꓢꓷꓸ ꓢꓴ ꓟꓬꓽ ꓥ꓿ ꓟꓽ ꓢꓷꓸ ꓢꓴ ꓟ ꓶ ꓕꓱ ꓡꓱ ꓠ ꓠꓬꓲ ꓮꓽ ꓧꓳ ꓕꓽ ꓠꓽ ꓠꓲ ꓬꓲ ꓖꓳ ꓓꓰ ꓢꓷꓸ ꓡ ꓞꓳ ꓟꓳꓽ ꓔꓯ ꓗꓳ ꓑ ꓔ ꓑꓳ ꓚ ꓟꓸ ꓮꓽ ꓧꓳ ꓕꓽ ꓠꓲ ꓪꓴꓸ ꓡꓰ ꓢꓲ ꓠꓬꓲ ꓬꓲꓻ ꓙ ꓟꓳ ꓙ ꓮꓽ ꓧꓳ ꓓꓴ ꓟ ꓖꓶ ꓤ ꓘꓶꓽ ꓓꓳ ꓘꓶꓽ ꓣꓱꓽ ꓓꓴ ꓟꓳꓻ ꓓꓴ ꓠꓯ ꓞꓲꓼ ꓠꓯ ꓟꓲ ꓬꓲ ꓫꓵꓽ ꓬꓲ ꓙꓲꓽ ꓗꓪ ꓙꓳ ꓠꓲ ꓮꓽ ꓘꓶꓸ ꓬꓰ ꓙ ꓡ꓿ ꓪꓴꓸ ꓑꓶꓸ ꓓꓴ ꓠꓲ ꓐꓯ ꓖꓴ ꓟꓽ ꓓ ꓠꓲꓹ ꓘꓪ ꓫꓵ ꓪ ꓮꓽ ꓘꓶꓸ ꓗꓹ ꓛꓲˍ ꓡꓳ ꓥ꓿ ꓪꓴꓸ ꓡꓰ ꓠꓬꓲ ꓣꓳ ꓠꓬ ꓬꓲ ꓪꓴꓸ ꓕꓯ ꓠꓬ ꓮꓽ ꓢꓳ ꓐꓯ ꓗꓴꓸ ꓡ ꓟ ꓡꓰ ꓐꓰ ꓣꓳ ꓕꓲ ꓕꓲ ꓫꓱꓽ ꓗꓪ ꓟ ꓡ ꓞꓳ ꓡꓰ ꓥ ꓪ ꓑꓶꓸ ꓓꓴ ꓠꓲ ꓕꓲ ꓧꓪꓹ ꓙ ꓧꓪꓹ ꓕꓯ ꓠꓬ ꓕꓲ ꓧꓪꓹ ꓕꓲ ꓐꓱ ꓠꓬ ꓥ ꓪꓴꓸ ꓡꓰ ꓗꓳꓸ ꓑ ꓔ ꓑꓳ ꓮꓽ ꓟꓬꓹ ꓢꓷꓸ ꓢꓴ ꓙꓳˍ ꓥ ꓟꓲ ꓟꓽ ꓢꓷꓸ ꓢꓴ ꓟ ꓤ ꓠꓱ ꓐꓴ ꓠꓬ ꓮ ꓟꓶ ꓕꓲ ꓞꓲꓼ ꓢꓲ ꓠꓲ ꓮ ꓟꓶ ꓢꓲ ꓠꓲ ꓪꓴꓽ ꓡ ꓟ ꓟꓬꓽ ꓟ ꓑꓶꓸ ꓓꓴ ꓠꓲ ꓮ ꓔꓯ ꓗꓳꓸ ꓑ ꓔ ꓑꓳ ꓛꓱꓽ ꓗꓸ ꓠꓲꓹ ꓫꓵˍ ꓥ ꓟꓽ ꓥ꓿ ꓪꓴꓸ ꓡꓰ ꓠꓬꓲ ꓪꓴ-ꓢ ꓠꓬ ꓧꓪꓽ ꓗꓴ ꓓꓵꓽ ꓗꓪ ꓥ ꓟꓲ ꓦ ꓗꓪ ꓥ ꓟꓲ ꓧꓳꓽ ꓗꓳꓸ ꓡ ꓟ ꓕꓲ ꓡꓶꓸ ꓗꓸ ꓠꓯꓸ ꓕꓲ ꓡꓶꓸ ꓧꓳꓽ ꓗꓳꓸ ꓡ ꓟ ꓕꓲ ꓜꓶꓻ ꓗꓸ ꓠꓯꓸ ꓕꓲ ꓜꓶꓻ ꓣꓳ ꓞꓳ ꓤ ꓠꓬ ꓟꓲ ꓠꓯꓸ ꓗꓪ ꓟꓹ ꓟ ꓗꓴ ꓓꓵꓽ ꓗꓪ ꓐꓰ ꓟꓽ ꓢꓷꓸ ꓡ ꓕꓯ ꓡꓰ ꓪꓴ-ꓢ ꓠꓽ ꓟꓳꓻ ꓢꓷꓸ ꓖꓴ ꓢꓲ ꓠꓬꓲ ꓮꓽ ꓙꓵ ꓡꓱꓸꓼ ꓠꓬ ꓟꓴꓽ ꓗꓪ ꓝꓲ ꓓꓴ ꓥ ꓟꓲ ꓣꓳ ꓔꓯ ꓬꓲ ꓕꓵꓼ ꓪꓽ ꓖꓶ ꓢꓲ ꓠꓲ ꓧꓳꓽ ꓗꓳꓸ ꓡ ꓟ ꓡꓰ ꓟꓽ ꓥ ꓠꓬ ꓟꓲ ꓛꓬ ꓞꓳ ꓤ ꓠꓬ ꓣꓳ ꓚꓲ ꓛꓬ ꓠꓬ ꓟꓽ ꓐ ꓡ꓿ ꓮꓸ ꓫꓵ ꓑꓶꓸ ꓓꓴ ꓛꓴꓽ ꓙꓳ ꓗꓸ ꓧꓪ ꓢꓴ ꓠꓬ ꓪꓴꓸ ꓓꓵ ꓡꓰ ꓠꓬ ꓑꓳꓸ ꓥ ꓟꓽ ꓑꓶꓸ ꓠ ꓛꓲ ꓮꓽ ꓘꓶꓸ ꓟꓬꓽ ꓥ ꓟꓲ ꓠꓯ ꓦꓬꓼ ꓟꓲ ꓠꓯ ꓦꓬꓼ ꓠꓬꓲ ꓕꓱ ꓟ ꓗꓪ ꓠꓬ ꓪꓴꓸ ꓡꓰ ꓠꓬꓲ ꓣꓳ ꓡꓲ ꓢꓴ ꓠꓬ ꓥ ꓣꓳ ꓡꓲ ꓢꓴ ꓶꓻ ꓥꓳ ꓮꓸ ꓫꓵ ꓶꓻ ꓥꓳ ꓗꓳꓸ ꓛꓱꓽ ꓶꓻ ꓮ ꓡꓲ ꓗꓪ ꓶꓻ ꓔꓬ ꓥꓳ ꓗꓴꓷꓼ ꓟꓯꓼ ꓔꓯ ꓟꓳꓸ ꓐꓯ ꓕꓽ ꓠꓯ ꓢ ꓗꓴꓷꓼ ꓗꓪ ꓕꓱ ꓡꓱ ꓛꓲ ꓡ ꓠꓬ ꓓꓽ ꓪꓴꓸ ꓕꓲ ꓗꓴꓷꓼ ꓠꓬ ꓧꓶꓽ ꓟꓵꓽ ꓗꓪ ꓐꓯ ꓕꓯ ꓠꓬ ꓚ ꓗ ꓫꓵꓽ ꓪ ꓔꓲ ꓗꓹ ꓕꓯ ꓥꓪ ꓠꓴꓽ ꓐꓹ ꓐ ꓐꓴ ꓠꓲ ꓶꓻ ꓕꓯꓽ ꓢꓲ ꓗꓪ ꓟꓯꓻ ꓡꓳ ꓫꓵꓽ ꓥ꓿ ꓠꓴ ꓕꓽ ꓠꓬ ꓡꓳꓽ ꓟꓲꓽ ꓟꓵꓽ ꓗꓪ ꓠꓬ ꓥꓪ ꓠꓴꓽ ꓠꓬ ꓥꓪ ꓘꓳ ꓛꓳ ꓘꓳ ꓛꓲ ꓡꓳꓼ ꓡꓳ ꓐꓯ ꓕꓽ ꓢꓲ ꓠꓲ ꓡꓳꓹ ꓡ ꓬꓲ ꓪ ꓬꓲ ꓪ ꓐꓯ ꓓꓴ ꓟ ꓪꓴꓸ ꓡꓰ ꓑ ꓙꓽ ꓥ꓿ ꓥꓪ ꓠꓴꓽ ꓠꓬ ꓥꓪ ꓡꓱ ꓓꓽ ꓐꓯ ꓟ ꓗꓪ ꓛꓲ ꓡ ꓕꓯ ꓮꓸ ꓟꓴꓽ ꓓꓯꓽ ꓢ ꓢꓲꓽ ꓧꓶ ꓫꓴꓽ ꓠꓲ ꓫꓸ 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 ꓪꓴꓸ ꓓꓵ ꓡꓱꓸ ꓡꓱꓸ ꓕꓲ ꓣꓳ ꓩꓽ ꓡ ꓕꓲ ꓣꓳ ꓜꓶꓽ ꓚꓬꓴˍ ꓟ ꓮꓽ ꓐ ꓕꓯ ꓫꓬꓹ ꓫꓵꓽ ꓥ ꓐꓯ ꓬꓯꓼ ꓬꓯꓼ ꓠꓯ ꓬꓯꓼ ꓬꓲꓼ ꓐꓯ ꓠꓴ ꓟ ꓲ-ꓖꓷ-ꓡꓲ ꓟꓽ ꓥ ꓐꓷˍ꓿ ꓲ-ꓖꓷ-ꓡꓲ ꓦꓬꓼ ꓠꓬꓲ ꓗꓪ ꓛꓲ ꓡ ꓪ ꓥ꓿ ꓪꓴꓸ ꓡꓰ ꓢꓲ ꓠꓬꓲ ꓠꓬꓲ ꓓꓰꓽ ꓟꓽ ꓟꓵꓽ ꓐꓯ ꓟ ꓪ ꓢ ꓠꓷꓹ ꓗꓳ ꓔ ꓪꓴꓸ ꓒꓳꓹ ꓪ ꓔꓬ ꓪꓴꓽ ꓡ꓾ ꓪ ꓔꓬ ꓪꓴꓽ ꓡ ꓢꓲ ꓠꓲ ꓢꓳ ꓟꓳꓽ ꓖꓶ ꓠꓯ ꓫꓵ ꓓꓴꓽ ꓘꓴꓽ ꓐꓯ ꓕꓽ ꓢꓲ ꓠꓲ ꓠꓬꓲꓽ ꓘꓳꓼ ꓕꓲ ꓘꓳꓼ ꓟ ꓠꓯ ꓢꓲ ꓡ ꓟ ꓒꓳꓽ ꓖꓰ ꓘꓳꓽ ꓢ ꓦꓲ ꓓꓵꓽ ꓢꓲ ꓠꓬꓲ ꓪꓴꓸ ꓡꓰ ꓘꓳꓽ ꓢ ꓦꓲ ꓗꓪ ꓓꓵꓽ ꓠ ꓗꓷ ꓡꓰ ꓕꓯ ꓠꓬ ꓢ ꓘꓪ ꓠꓬ ꓩꓴ ꓓꓽ ꓟ ꓕꓱ ꓪꓴꓻ ꓗꓳ ꓓꓵꓽ ꓪꓴ ꓫꓵꓽ ꓟꓽ ꓞꓲ ꓫꓵꓽ ꓕꓱ ꓡꓱ ꓩꓴ ꓚꓱꓹ ꓠꓬꓲꓽ ꓟ ꓕꓲ ꓙꓬ ꓖꓬ ꓟ ꓗꓪ ꓬꓲ ꓔ ꓠꓬꓲ ꓐꓷˍ ꓐꓯ ꓠꓴ ꓟ ꓔꓲ ꓘꓳ ꓡ ꓕꓯ ꓕꓱ ꓟ ꓠꓽ ꓠꓲ ꓠꓲꓽ ꓪ ꓔꓲ ꓚꓱꓹ ꓗꓪ ꓔꓲ ꓠꓲ ꓕꓱ ꓡꓱ ꓓꓵꓽ ꓣꓴ ꓫꓬꓼ ꓐꓴ ꓪꓴꓸ ꓡꓰ ꓥ ꓟꓲ ꓥ ꓠꓽ ꓕꓳ ꓢꓳ ꓡꓳ ꓫꓬꓼ ꓠꓲ ꓮ ꓟꓶ ꓕꓲ ꓠꓬꓲ ꓠꓽ ꓡꓳ ꓬꓰ ꓥꓳ ꓐꓯ ꓠꓴ ꓟ ꓪꓴꓸ ꓕꓯ ꓡꓰ ꓪꓴꓸ ꓡꓰ ꓓꓵꓽ ꓙꓽ ꓢꓲ ꓠꓲ ꓒꓳꓹ ꓔ ꓟꓵꓽ ꓗꓪ ꓐꓯ ꓠꓬ ꓮ ꓟꓶ ꓘꓳ ꓢ ꓦꓲ ꓥ ꓕ ꓑꓳꓸ ꓗꓪ ꓥ ꓔꓬ ꓖꓴˍ ꓡꓰ ꓥꓳ꓿ ꓟꓽ ꓘꓳ ꓘꓽ ꓙꓳ ꓟꓳꓸ ꓓꓳ ꓐꓴ ꓔ ꓑꓸ ꓡꓯꓼ ꓧꓳ ꓒꓯ ꓟꓽ ꓜꓯꓼ ꓮ ꓡꓲ ꓗꓪ ꓛꓲ ꓔꓬ ꓑꓲ ꓪ꓿ ꓮ ꓫꓵ ꓪꓰ ꓓꓴ ꓐꓯ ꓠꓬ ꓥꓪ ꓔꓯ ꓬꓲꓻ ꓙ ꓢꓴ ꓟ ꓒꓳꓹ ꓙꓲ ꓒ ꓠꓬ ꓔꓳ ꓔ ꓔ ꓑꓬꓱꓼ ꓗꓹ ꓢ ꓟ ꓳ ꓟ ꓬꓲ ꓓꓵꓽ ꓐꓯ ꓗꓷ ꓕꓽ ꓠꓲ ꓪꓴꓸ ꓡꓰ ꓔꓬ ꓠ ꓗꓷ ꓡꓰ ꓪ꓿ ꓥꓪ ꓠꓴꓽ ꓔꓬ ꓟ ꓦꓬꓼ ꓠꓬꓲ ꓗꓪ ꓠꓬ ꓢꓷꓸ ꓠꓲꓹ ꓔꓯ ꓟꓳꓸ ꓐꓯ ꓕꓯ ꓠꓬ ꓒꓴ ꓔ ꓗꓪ ꓫꓵꓽ ꓔ ꓙꓳ ꓕꓲ ꓟ ꓙꓳ꓿ ꓚ ꓳ ꓟ ꓠꓬ ꓮꓽ ꓐ ꓐꓯ ꓟ ꓮꓽ ꓟ ꓘꓹ ꓓꓲ ꓫꓸ ꓮꓽ ꓟ ꓓꓯ ꓢꓴ ꓟ ꓤ ꓕ ꓢꓲ ꓔ ꓓꓰ ꓫꓵꓽ ꓙꓳ ꓡꓯꓽ ꓘꓳ ꓟ ꓔꓯ ꓡꓯꓽ ꓘꓳ ꓟ ꓮꓽ ꓐ ꓦꓲ ꓗꓪ ꓮꓽ ꓐ ꓠꓬ ꓚ ꓳ ꓟ ꓢꓲ ꓬꓲ ꓦꓲ ꓗꓪ ꓔꓲ ꓥ ꓠꓯ ꓠꓲ ꓤ ꓤ ꓢꓲ ꓠꓲ ꓒꓳꓽ ꓖꓲ ꓦꓲ ꓗꓪ ꓔꓬ ꓠꓯ ꓠꓯ ꓔꓯ ꓢꓲ ꓞꓳ ꓘꓹ ꓢꓴ ꓟ ꓥꓪ ꓠꓴ ꓛꓲ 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 ꓖꓪ ꓞꓲ ꓠꓬꓲ ꓦ ꓟ ꓔꓯ ꓪꓰ ꓩ ꓕꓽ ꓡꓳ ꓟꓲ ꓞꓳ ꓟꓳ ꓔꓯ ꓮ ꓘꓶ ꓡꓲ ꓡ ꓐ ꓐꓲ ꓡꓳ ꓟ ꓐꓯ ꓠꓬꓲ ꓮ ꓘꓶ ꓙꓬ ꓪ ꓐ ꓓ ꓬꓰ ꓗꓲ ꓢ ꓥꓳ ꓫꓬ ꓟ ꓥ꓿ ꓮ ꓠꓻ ꓡꓰ ꓟ ꓘꓶ ꓙꓳ꓿ ꓮ ꓥ ꓕꓲ ꓣꓳ ꓡꓰ ꓒꓳꓹ ꓙꓲ ꓟ ꓔꓯ ꓪꓴꓸ ꓡꓰ ꓡꓯꓼ ꓕꓽ ꓕꓲ ꓧꓪ ꓧꓪ ꓠꓽ ꓒꓳꓹ ꓙꓲ ꓟ ꓐꓰ ꓥꓪ ꓣꓳ ꓡꓰ ꓪ ꓗ ꓒꓲ ꓙꓽ ꓐꓯ ꓟ ꓖꓶ ꓫꓵ ꓟꓬꓽ ꓙ ꓔ ꓟ ꓓꓳ ꓙ ꓟ ꓚꓪ ꓪꓽ ꓙꓲ ꓑꓶꓸ ꓕꓲ ꓟ ꓙꓳ ꓥꓳ ꓕꓽ ꓠꓽ ꓑꓲ ꓔꓴ ꓬꓰ ꓟ ꓠꓬ ꓔꓬ ꓮ ꓕꓽ ꓪꓴꓸ ꓡꓰ ꓥ ꓔꓯ ꓡꓰ ꓧꓳꓽ ꓖꓶ ꓕꓽ ꓐꓴ ꓙꓲ ꓐꓴ ꓖꓶ ꓓꓳ ꓡ ꓦꓲ ꓘꓴꓽ ꓗꓳ ꓜꓳ ꓘꓳꓽ ꓦ ꓒ ꓐꓲ ꓕꓲ ꓪꓽ ꓔ ꓟ ꓒꓳꓹ ꓙꓲ ꓤ ꓓꓴ ꓠꓽ ꓒꓳꓹ ꓙꓲ ꓕꓲ ꓐꓯ ꓔꓳꓹ ꓢꓳ ꓐ ꓬꓲ ꓣꓳ ꓤ ꓤ ꓑꓶ ꓕꓲ ꓠꓽ ꓠꓶ ꓠꓲ ꓕꓽ ꓳ ꓠꓽ ꓡ ꓡꓳ ꓳ ꓔꓳ ꓫꓵ ꓟꓽ ꓖꓲ ꓟꓽ ꓓ ꓬꓲ ꓓꓯ ꓐꓯ ꓖꓶ ꓕꓽ ꓠꓲ ꓖꓲ ꓡꓯ ꓐꓯ ꓕꓽ ꓠꓲ ꓳ ꓡꓱ ꓫꓵ ꓦꓬꓼ ꓠꓬꓲ ꓗꓪ ꓐꓰ ꓮ ꓟꓶ ꓕꓲ ꓚ ꓗꓹ ꓕꓲ ꓚ ꓕꓱ ꓡꓱ ꓪꓴ-ꓢ ꓠꓲ ꓧꓳꓽ ꓗꓳ ꓡ ꓟ ꓔꓯ ꓠꓬꓲ ꓠꓹ ꓕꓽ ꓠꓬ ꓘꓶꓻ ꓠꓲꓹ ꓘꓪ ꓫꓵ ꓓꓴ ꓙꓳ ꓥ꓿ ꓳ ꓡꓱ ꓐꓰ ꓠꓱꓸ ꓐꓯꓼ ꓐ ꓓ ꓗꓪ ꓓꓵꓽ ꓬꓰ ꓟ ꓒꓳꓹ ꓙꓲ ꓬꓰ ꓡꓯ ꓫꓸ ꓥ ꓠꓴꓽ ꓗꓳ ꓡꓳ ꓗꓪ ꓔꓬ ꓡꓯ ꓐꓯ ꓢꓲ ꓠꓲ ꓘꓶꓸ ꓡ ꓢꓴ ꓟ ꓐꓯ ꓖꓴ ꓟꓽ ꓓ ꓢ ꓘꓪ ꓠꓬ ꓕꓲ ꓗꓹ ꓙꓰ ꓦꓲ ꓞꓲ ꓘꓳꓼ ꓕꓲ ꓙꓰ ꓟ ꓡꓰ ꓘꓶꓸ ꓘꓶꓸ ꓡ꓿ ꓮ ꓡꓲ ꓶ ꓪꓴ-ꓢ ꓪꓽ ꓠꓬꓲ ꓪ ꓡꓯꓼ ꓒꓯꓹ ꓗꓪ ꓐꓰ ꓣꓴ ꓓꓳ ꓡ ꓕꓯ ꓠꓬ ꓪꓴ-ꓢ ꓟꓲꓽ ꓢꓲ ꓠꓲ ꓕꓱ ꓡꓱ ꓬꓰ ꓪ ꓕꓯ ꓮꓸ ꓓꓲꓽ ꓠꓲꓹ ꓘꓪ ꓫꓵ ꓡꓰ ꓪ ꓐꓯ ꓫꓵ꓿ ꓮ ꓟ ꓣꓳ ꓑ ꓕꓲ ꓗꓪ ꓠꓱꓸ ꓐꓯꓼ ꓐ ꓓ ꓓꓽ ꓟ ꓡꓳ ꓟꓲ ꓗꓪ ꓠꓯ ꓐꓳ ꓓ ꓐ ꓓ ꓗꓴꓷꓼ ꓐꓯ ꓢꓲ ꓠꓲ ꓐꓯ ꓠ ꓗꓪ ꓛꓲ ꓢꓲ ꓟꓽ ꓢꓲ ꓪ ꓠꓴ ꓦꓬꓼ ꓠꓬꓲ ꓗꓪ ꓳ ꓡꓱ ꓣꓱꓽ ꓫꓵ ꓟ ꓡꓳ ꓟꓲ ꓗꓴꓷꓼ ꓠꓽ ꓳ ꓡꓱ ꓔꓳ ꓫꓵꓽ ꓗꓴꓷꓼ ꓗꓪ ꓡꓳ ꓟꓲ ꓐ ꓓ ꓟ ꓔꓯ ꓓꓰ ꓣꓳ ꓠꓽ ꓮꓽ ꓛꓲ ꓘꓹ ꓪꓯ ꓠ ꓳ ꓡꓱ ꓡꓲ ꓡ ꓝꓲ ꓢꓷꓸ ꓝꓲ ꓳ ꓟ ꓪꓴ-ꓢ ꓠꓬ ꓖꓳ ꓫꓵꓽ ꓕꓲ ꓫꓵꓽ ꓬꓰ ꓐꓷ ꓟꓽ ꓥ ꓟ ꓐꓯ ꓠꓬ ꓮ ꓕꓱ ꓟ ꓐ ꓓ ꓟ ꓔꓯ ꓣꓳ ꓡꓰ ꓟꓽ ꓢꓳ ꓪ ꓐꓯ ꓢꓲ ꓓꓵꓽ ꓙ ꓟꓬꓽ ꓔꓳ ꓖꓶ ꓙꓳ ꓡ ꓠꓽ ꓔ꓿ ꓳ ꓡꓱ ꓥ ꓟꓲ ꓪꓴ-ꓢ ꓠꓽ ꓳ ꓡꓱ ꓕꓲ ꓕꓳ ꓕꓲ ꓕꓳ ꓕꓲ ꓕꓳ ꓕꓲ ꓕꓳ ꓡꓰ ꓧꓳꓽ ꓗꓳ ꓡ ꓠꓴ ꓟ ꓮꓽ ꓘꓶꓸ ꓠꓲꓹ ꓘꓪ ꓫꓵ ꓪ꓿ ꓮ ꓕꓯ ꓠꓬ ꓞꓳ ꓟꓳꓽ ꓗꓯ ꓠꓯ ꓢꓲ ꓘꓳꓼ ꓛꓲ ꓔꓬ ꓓꓳ ꓗꓷ ꓗꓸ ꓠꓯꓸ ꓕꓯ ꓢꓲ ꓠꓲ ꓗ ꓙꓰ ꓘꓹ ꓘꓪ ꓤ ꓔꓯ ꓢ ꓗꓹ ꓖꓰ ꓢꓲ ꓠꓲ ꓳ ꓡꓱ ꓗꓪ ꓚꓳ ꓗꓪ ꓢꓲ ꓠꓲꓹ ꓟ ꓔꓯ ꓖꓶ ꓞꓲ ꓘꓳꓼ ꓗꓷ ꓕꓽ ꓠꓲ ꓮ ꓗꓪ ꓚꓳ ꓠꓲ ꓮ ꓜꓴꓻ ꓬꓯꓼ ꓪꓴꓽ ꓕ ꓟ ꓖꓶ ꓞꓲ ꓘꓳꓼ ꓛꓲ ꓕ ꓗꓪ ꓚꓳ ꓠꓽ ꓠꓲꓹ ꓟ ꓟ ꓮ ꓡꓲ ꓪꓴ-ꓢ ꓟꓲꓽ ꓬꓰ ꓠꓹ ꓟ ꓐꓱ ꓶ ꓟꓴꓽ ꓡꓳ ꓢ ꓘꓪ ꓑꓲꓸ ꓕ ꓟꓳ ꓟ ꓪꓴꓸ ꓡꓰ ꓮ ꓡꓲ ꓟꓽ ꓬꓲ ꓪꓴꓸ ꓡꓰ ꓛꓴ ꓡ ꓡꓳ꓿ ꓠꓴ ꓕꓽ ꓠꓬ ꓮꓽ ꓢꓴ ꓬꓰ ꓔꓯ ꓐꓯ ꓣꓳ ꓦꓬ ꓢꓲ ꓒꓽ ꓔꓯ ꓔꓯ ꓦ ꓪ ꓕꓱ ꓠꓴ ꓮꓸ ꓫꓵ ꓮꓸ ꓫꓵ ꓐꓱ ꓫꓵ ꓥ ꓕꓽ ꓠꓹ ꓢ ꓬꓰ ꓟꓽ ꓚꓰ ꓠꓹ ꓓ ꓡ ꓑꓳꓸ ꓗꓳ ꓬꓰ ꓬꓰ ꓮꓽ ꓗꓷ ꓟꓽ ꓚꓰ ꓟꓳ ꓫꓵ ꓓ ꓡ ꓟꓲ ꓑꓳ ꓟꓳ ꓫꓵ ꓔꓯ ꓛꓲ ꓠꓽ ꓬꓹ ꓕꓴ ꓔꓯ ꓛꓲ ꓠꓽ ꓡ ꓮꓽ ꓑꓬ ꓡꓯ ꓡꓳ ꓛꓲ ꓠꓽ ꓡ ꓬꓲ ꓪꓽ ꓶ ꓮꓽ ꓘꓶꓸ ꓪꓴꓽ ꓕ ꓦ ꓡꓰ ꓠꓽ ꓥ ꓓꓳ ꓮꓽ ꓚꓴ ꓫꓵ ꓡꓰ ꓐꓱ ꓮ ꓡꓯ ꓠꓴ ꓪꓽ ꓕꓱ ꓡꓱ ꓠꓽ ꓥ ꓓꓳ ꓮꓽ ꓚꓴ ꓙꓳ ꓡ ꓠꓹ ꓪ ꓐꓱ ꓟ ꓠꓽ ꓪꓴꓸ ꓟ ꓠꓽ ꓠꓴ ꓪꓽ ꓠꓽ ꓕꓱ ꓟ ꓠꓽ ꓮꓽ ꓘꓶꓸ ꓢꓯꓼ ꓕꓵꓼ ꓦ ꓢꓲ ꓠꓲ ꓮꓽ ꓗꓪ ꓚ ꓮꓽ ꓘꓶꓸ ꓢꓯꓼ ꓕꓵꓼ ꓦ ꓢꓲ ꓠꓲ ꓕꓲ ꓗꓷ ꓡꓳ ꓫꓵꓽ ꓥ ꓕꓽ ꓓꓳ ꓮ ꓡꓲ ꓕꓽ ꓓꓳ ꓐꓯ ꓟꓽ ꓥ ꓫꓵꓸ ꓟꓽ ꓙꓳ ꓥ ꓠꓽ ꓠꓲ ꓣꓴ ꓔ ꓔ ꓥ ꓕꓱ ꓡꓱ ꓟꓷꓽ ꓠꓷꓹ ꓮ ꓚꓳ ꓕꓯ ꓢꓳꓽ ꓓ ꓪ ꓟ ꓐꓰ ꓕꓲ ꓡꓰ ꓥ ꓓꓳ ꓠꓲꓹ ꓫꓵ ꓟ ꓠꓲꓹ ꓟ ꓕꓱ ꓡꓱ ꓮꓽ ꓘꓶꓸ ꓙꓳ ꓢꓲ ꓠꓲ ꓓꓳ ꓖꓬ ꓐꓱ ꓫꓵꓽ ꓥ ꓢꓲ ꓒꓽ ꓐꓴ ꓐꓯ ꓢꓲ ꓠꓲ ꓮ ꓕꓽ ꓐꓲ ꓠꓯ ꓐꓲ ꓠꓯ ꓟ ꓠꓲ ꓙ ꓣꓳ ꓗꓪ ꓬꓰ ꓥꓳ ꓙꓲ ꓠꓽ ꓟ ꓮ ꓡꓲ ꓗꓷ ꓡꓰ ꓕꓽ ꓠꓬ ꓫꓸ ꓡꓳ ꓗꓷ ꓫꓸ ꓡꓳ ꓗꓷ ꓠꓯ ꓠꓴ ꓑꓲ ꓢꓲ ꓠꓲ ꓕꓱ ꓐ ꓡ ꓑꓲ ꓢꓲ ꓕꓱ ꓓꓳ ꓑꓲ ꓢꓲ ꓕꓱ ꓪꓯ ꓬꓰ ꓡꓯ ꓳ ꓢꓲ ꓢꓲ ꓡꓯ ꓢꓲ ꓡꓯ ꓟ ꓠꓯ ꓕꓱ ꓐ ꓐꓱ ꓫꓬ ꓠꓯ ꓮ ꓪ ꓟ ꓮ ꓢꓯꓸ ꓟ ꓑꓬ ꓥꓳ ꓟ ꓘꓶ ꓡꓶ ꓥꓳ ꓟ ꓕꓱ ꓙ ꓟꓶ ꓢꓲ ꓠꓲ ꓟ ꓡꓳ ꓟ ꓡꓳ ꓣꓳ ꓕꓲ ꓓꓳ ꓐꓯ ꓣꓳ ꓣꓳ ꓕꓱ ꓣꓳ ꓟꓯ ꓢꓳ ꓐꓯ ꓫꓸ ꓡꓳ ꓕꓲ ꓐꓳ ꓢꓲ ꓕꓲ ꓡꓰ ꓓꓳ ꓓꓳ ꓡꓰ ꓕꓱ ꓘꓴꓻ ꓡꓰ ꓟꓽ ꓙꓳ ꓕꓲ ꓡꓰ ꓟꓽ ꓖꓶ ꓠꓽ ꓣꓳ꓿ ꓪꓴꓸ ꓡꓰ ꓗꓪ ꓛꓲ ꓪꓴꓸ ꓡꓰ ꓢꓯꓼ ꓕꓵꓼ ꓗꓳꓸ ꓡ ꓪ ꓐꓯ ꓓꓴ ꓟ ꓕꓱ ꓡꓰ ꓐꓯ ꓠꓲꓹ ꓫꓸ ꓥ ꓥ꓿ ꓪꓴꓸ ꓠꓬ ꓞꓳ ꓤ ꓔꓯ ꓟꓳꓸ ꓐꓯ ꓕꓯ ꓠꓬ ꓕꓱ ꓗꓪ ꓣꓳ ꓟꓸ ꓒ ꓐꓴ ꓕꓲ ꓦꓲ ꓗꓳ ꓡꓳ ꓗꓪ ꓠꓬ ꓮ ꓡꓯ ꓔ ꓦꓬꓼ ꓠꓬꓲ ꓗꓪ ꓥ ꓥꓪ ꓔ ꓥꓪ ꓔ ꓦꓬꓼ ꓠꓬ ꓚꓳ ꓗꓳ ꓑꓳꓸ ꓙ ꓧꓪ ꓟ ꓬꓲ ꓗꓪ PCS ꓡꓳ ꓕꓽ ꓢꓴ ꓒꓴ ꓔ ꓮ ꓕ ꓗꓪ ꓗꓪ ꓛꓲ ꓟ ꓪꓴꓸ ꓡꓰ ꓟꓴ ꓡ ꓫꓵꓸ ꓓꓰ ꓪ ꓠꓬꓲ ꓢꓲ ꓠꓲ ꓪꓴꓸ ꓡꓰ ꓢꓯꓼ ꓕꓵꓼ ꓪ ꓐꓯ ꓓꓴ ꓟ ꓪꓴꓸ ꓡꓰ ꓢꓯꓼ ꓧꓳꓽ ꓠꓲꓹ ꓫꓵ ꓪ ꓕꓯ ꓠꓬ ꓕꓱ ꓗꓪ ꓣꓳ ꓟꓸ ꓒ ꓟꓳꓽ ꓟꓽ ꓔꓬ ꓟ ꓣꓳ ꓙꓲ ꓟꓳ ꓬꓲ ꓐꓹ ꓐ ꓟꓸ ꓒ ꓓꓽ ꓟ ꓫꓴ ꓳ' ꓟ ꓦꓬꓼ ꓠꓬꓲ ꓗꓪ ꓢꓲꓽ ꓛꓲ ꓚꓰꓹ ꓢꓴ ꓟ ꓥ ꓔꓯ ꓟꓸ ꓒ ꓓꓽ ꓟ ꓫꓴ ꓟ ꓥꓳ ꓥ꓿ ꓮ ꓕꓯ ꓠꓲ ꓮ ꓟꓶ ꓬꓲ ꓤ ꓕꓲ ꓞꓲꓼ ꓖꓶ ꓠꓲ ꓖꓼ ꓕꓱ ꓮ ꓟꓶ ꓔꓬ ꓢꓴ ꓟ ꓡꓲ ꓪꓴꓽ ꓟꓳ ꓢꓲ ꓠꓲ ꓣꓳ ꓐꓯ ꓪꓴꓸ ꓔꓯ ꓕꓲ ꓔꓬ ꓪ꓿ ꓮ ꓕꓯ ꓠꓬ ꓠꓲ ꓠꓬꓲ ꓞꓲ ꓮ ꓕꓯ ꓟꓶ ꓟꓸ ꓒ ꓓ-ꓪꓵ ꓐꓴ ꓕꓲ ꓤ ꓠꓲ ꓢ ꓞꓲ ꓗꓪ ꓕꓲ ꓛꓲ ꓪ꓿ ꓬꓲ ꓤ ꓬꓲ ꓠꓱ ꓡꓰ ꓡꓲ ꓜꓲ ꓗꓪ ꓕꓲ ꓗꓷ ꓪ꓿ ꓬꓲ ꓤ ꓬꓲ ꓠꓱ ꓔꓯ ꓠꓲ ꓙ ꓧꓳ ꓟꓽ ꓗꓴ ꓔ꓿ ꓪꓴꓸ ꓡꓰ ꓖꓶ ꓠꓲ ꓮ ꓟꓯꓹ ꓔ ꓐꓱ ꓐꓱ ꓫꓬ ꓠꓯ ꓥꓳ꓿ ꓮ ꓘꓶ ꓫꓸ ꓟꓳ ꓪ꓿ ꓪꓴꓸ ꓕꓯ ꓠꓲ ꓐ ꓓ ꓬꓰ ꓚꓬꓴ ꓟ ꓖꓶ ꓠꓲ ꓪꓴ-ꓢ ꓠꓲ ꓠꓯ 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 ꓟꓽ ꓥ ꓟꓲ ꓫꓵ ꓠꓯ ꓡꓰ ꓕꓲ ꓦꓲ ꓟ ꓗꓪ ꓬꓲ ꓪꓽ ꓬꓲ ꓤ ꓬꓲ ꓠꓱ ꓡꓰ ꓟꓸ ꓒ ꓣꓳ ꓡꓰ ꓬꓯꓼ ꓫꓴ ꓥ ꓠꓴ ꓠꓬꓲ ꓫꓵ ꓠꓽ ꓬꓲ ꓪꓽ ꓦꓬꓼ ꓔꓲ ꓠꓬꓹ ꓢꓲ ꓠꓲ ꓮ ꓕꓱ ꓡꓱ ꓢꓯꓼ ꓕꓵꓼ ꓟꓸ ꓟ ꓮ ꓖꓶ ꓫꓴ ꓜꓽ ꓚ ꓡ ꓕꓽ ꓟꓸ ꓒ ꓣꓳ ꓫꓴ ꓚ ꓪ ꓕꓽ ꓠꓽ ꓟꓸ ꓒ ꓓ-ꓪꓵ ꓐꓴ ꓕꓲ ꓦꓲ ꓠꓽ ꓮ ꓟꓶ ꓜꓽ ꓓꓰ ꓟ ꓠꓲ ꓟꓸ ꓒ ꓣ ꓠꓲ ꓟꓽ ꓥ꓿ ꓮ ꓡꓲ ꓮ ꓠꓱ ꓥꓳ ꓜꓽ ꓚ ꓠꓲ ꓡꓰ ꓢꓴ ꓥꓳ ꓟ ꓠꓽ ꓮ ꓬꓯꓼ ꓬꓯꓼ ꓪ ꓡꓰ ꓟꓸ ꓒ ꓠꓽ ꓪ ꓕꓽ ꓡꓰ ꓠꓽ ꓠꓹ ꓐꓳ ꓠꓴ ꓜꓳꓽ ꓐꓯ ꓠꓲ ꓬꓲ ꓪꓽ ꓡꓯꓼ ꓡꓯꓼ ꓕꓱ ꓪ ꓪꓴꓸ ꓔꓳ ꓫꓬ ꓟꓳ ꓡꓶꓽ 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 ꓡꓰ ꓢꓴ ꓠꓬꓲ ꓕꓳ ꓬꓯꓼ ꓕꓲ ꓮ ꓠꓶ ꓮ ꓕꓽ ꓡꓱ ꓗꓷ ꓣꓱ ꓫꓬ ꓠꓲ ꓮ ꓕꓽ ꓠꓲ ꓮ ꓘꓶ ꓪ ꓟꓽ ꓓ ꓕꓲ ꓟ ꓕꓲ ꓡꓰ ꓫꓵꓽ ꓠꓬ ꓪ ꓟꓽ ꓓ ꓥ꓿ ꓘꓪ ꓗꓳ ꓓꓵꓽ ꓔꓯ ꓟꓳꓸ ꓐꓯ ꓕꓽ ꓠꓽ ꓡꓲ ꓢꓴ ꓔꓲ ꓦꓲ ꓟ ꓠꓽ ꓮꓸ ꓫꓵ ꓞꓳ ꓤ ꓡꓰ ꓟꓽ ꓢꓷ꓿ ꓣꓳ ꓠꓽ ꓛꓳꓽ ꓡꓰ ꓛꓳꓽ ꓟꓽ ꓑꓶꓸ꓾ ꓬꓲ ꓑ ꓕꓬ ꓡꓰ ꓖꓰ ꓟꓽ ꓑꓶꓸ ꓡ ꓠꓴ ꓟ ꓮ ꓐ ꓮ ꓟ ꓡꓰ ꓜꓳꓽ ꓡꓳ ꓜꓳꓽ ꓡꓳ ꓬꓲ ꓘꓴꓸ ꓡꓰ ꓗꓹ ꓛꓲ ꓫꓵꓽ ꓪ ꓐꓯ ꓠꓲ ꓠꓬ ꓘꓹ ꓓꓰ ꓫꓬꓹ ꓪ ꓓꓴ ꓠꓽ ꓪꓴꓸ ꓡꓰ ꓐꓱ ꓫꓵꓽ ꓥ ꓥ ꓑ ꓙꓽ ꓪ ꓫꓵꓽ ꓥ ꓠꓬ ꓘꓹ ꓠꓲꓹ ꓫꓸ ꓗꓳ ꓡꓳ ꓗꓪ ꓔꓬ ꓟ ꓑꓶꓸ ꓓꓴ ꓬꓲ ꓪꓽ ꓪꓴꓸ ꓡꓰ ꓐꓯ ꓠ ꓛꓲ ꓗꓷ ꓣꓳ ꓫꓵ ꓪ ꓕꓽ ꓠꓲ ꓗꓸ ꓠꓯꓸ ꓕꓽ ꓠꓲ ꓞꓳ ꓫꓵꓸ ꓡꓰ ꓦꓬꓼ ꓠꓬꓲ ꓟ ꓥ꓿ ꓗꓪ ꓟꓳꓻ ꓢꓲ ꓕꓲ ꓦꓲ ꓟ ꓪꓴꓸ ꓡꓰ ꓘꓴ ꓜꓲ ꓞꓳ ꓗꓳ ꓡꓳ ꓪ ꓔꓬ ꓢꓲ ꓠꓲ ꓮꓽ ꓘꓶꓸ ꓪꓴꓽ ꓬꓰ ꓪ ꓔ ꓬꓲ ꓔ ꓟ ꓐꓯ ꓠꓲꓹ ꓪꓴꓸ ꓫꓬꓼ ꓟꓲ ꓠꓲꓹ ꓟ ꓙꓳ ꓗꓴ ꓠꓯ ꓪ ꓙꓳ ꓬꓲ ꓐꓽ ꓢꓴ ꓠꓬ ꓕꓲ ꓓꓳ ꓠꓹ ꓟ ꓐꓱ ꓙꓲ ꓪꓽ ꓛꓲ ꓡ ꓕꓽ ꓠꓬ ꓟꓸ ꓒ ꓬꓳ-ꓢꓷ ꓐꓴ ꓕꓲ ꓦꓲ ꓧꓶꓸ ꓕꓯ ꓪꓴꓸ ꓡꓰ ꓡꓳ ꓬꓰ ꓡꓳ ꓟ ꓥꓳ꓿ ꓮ ꓕꓽ ꓔꓲ ꓘꓹ ꓤ ꓣꓳ ꓠꓹ ꓟ ꓕꓲ ꓫꓵꓽ ꓠꓽ ꓠꓲ ꓟꓸ ꓒ ꓐꓴ ꓕꓲ ꓦꓲ ꓔꓯ ꓥꓪ ꓠꓽ ꓠꓲ ꓕꓯ ꓟꓸ ꓒ ꓬꓳ-ꓫꓴ ꓐꓴ ꓟꓸ ꓒ ꓓ-ꓪꓵ ꓐꓴ ꓠꓽ ꓠꓲ ꓲ-ꓙꓲ-ꓠꓲ-ꓬ ꓔꓯ ꓢꓲ ꓢꓯꓼ ꓕꓵꓼ ꓐꓴ ꓬꓰ ꓪ ꓔ ꓪꓳ ꓟ ꓡꓯ꓿ ꓪꓴꓸ ꓡꓰ ꓘꓪ ꓦꓳ ꓫꓵ ꓩꓯ-ꓟꓲ-ꓡꓲ ꓕꓲ ꓟ ꓬꓲ ꓘꓴ ꓠꓯꓸ ꓗꓪ ꓠꓬ ꓢ ꓢ ꓪꓴꓸ ꓡꓰ ꓘꓪ ꓦꓳ ꓫꓵ ꓥ꓿ ꓮ ꓕꓯ ꓟꓸ ꓟ ꓯꓸ-ꓢꓲ-ꓕꓱ ꓫꓴ ꓐꓰ ꓟꓸ ꓒ ꓟꓳ ꓫꓴ ꓠꓽ ꓠꓲ ꓟꓸ ꓟ ꓯꓸ-ꓢꓲ-ꓕꓱ ꓫꓴ ꓠꓽ ꓠꓲ ꓟꓲ-ꓓꓲ-ꓢꓲ ꓔꓯ ꓢꓲ ꓪꓴꓸ ꓡꓰ ꓬꓰ ꓠꓯ ꓞꓲꓼ ꓔꓯ ꓢꓲ ꓠꓯ ꓗꓪ ꓧꓪ ꓕꓽ ꓬꓲ ꓚ ꓖꓰ ꓠꓽ ꓔ꓿ ꓮ ꓕꓯ ꓟꓸ ꓒ ꓟꓳ ꓫꓴ ꓠꓽ ꓠꓲ ꓦꓳ ꓓꓲ ꓗꓸ ꓛꓸ ꓔꓯ ꓢꓲ ꓢꓷꓸ ꓢꓷ ꓢꓷꓸ ꓢꓷ ꓔꓯ ꓢꓲ ꓢꓯꓼ ꓕꓵꓼ ꓢꓲ ꓠꓲ ꓮ ꓠꓽ ꓮ ꓘꓶꓸ ꓓꓰ ꓬꓲ ꓠꓽ ꓬꓲ ꓞꓲ ꓦ ꓫꓵꓽ ꓪꓴꓸ ꓡꓰ ꓢꓯꓼ ꓕꓵꓼ ꓟ ꓟꓸ ꓒ ꓬꓳ-ꓢꓷ ꓦꓬꓼ ꓢꓲ ꓟ ꓟ ꓚꓰ ꓟꓸ ꓟ ꓡꓳꓹ-ꓢꓲ ꓐꓴ ꓠꓽ ꓠꓲ ꓟꓴꓽ ꓖꓪ ꓔꓯ ꓢꓲ ꓪꓴꓸ ꓡꓰ ꓢꓯꓼ ꓕꓵꓼ ꓥꓳ꓿ ꓟꓸ ꓟ ꓓꓽ ꓟ ꓔꓲ ꓟꓸ ꓒ ꓬꓳ-ꓢꓷ ꓠꓽ ꓠꓲ ꓥꓳ ꓫꓱꓹ ꓥꓳ ꓔꓯ ꓢꓲ ꓢꓯꓼ ꓕꓵꓼ ꓪꓴꓸ ꓡꓰ ꓮꓽ ꓙꓵ ꓢꓯꓼ ꓕꓵꓼ ꓮ ꓟꓶ ꓪꓴꓸ ꓟ ꓑꓶꓸ ꓓꓴ ꓠꓲ ꓟꓸ ꓒ ꓬꓳ-ꓢꓷ ꓠꓬ ꓪꓴꓸ ꓡꓰ ꓐꓯ ꓠꓬ ꓥ ꓠꓽ ꓮ ꓠꓶ ꓮ ꓕꓽ ꓥ ꓔꓯ ꓠꓽ ꓮ ꓬꓹ ꓤ ꓚ ꓟꓲꓽ ꓟ ꓐꓹ ꓡ ꓢꓲ ꓠꓲ ꓮ ꓬꓹ ꓤ ꓚ ꓟꓲꓽ ꓟ ꓖꓴ ꓡ ꓢꓲ ꓠꓲ ꓗꓹ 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 ꓟꓶ ꓕꓽ ꓩꓴ ꓡ ꓐꓴ ꓐꓴ ꓐꓰ ꓠꓲ ꓪꓴꓸ ꓡꓰ ꓐꓯ ꓗꓹ ꓠꓬ ꓟ ꓬꓲ ꓪꓴꓸ ꓡꓰ ꓪꓴꓸ ꓟ ꓖꓶ ꓠꓲ ꓣꓳ ꓖꓶ ꓫꓵꓽ ꓔꓯ ꓢꓳ ꓓꓴ ꓕꓲ ꓫꓵꓽ ꓔꓲ ꓥ ꓥ ꓟꓽ ꓥ ꓐꓯ ꓖꓳ ꓟ ꓖꓶ ꓠꓬꓲ ꓟ ꓖꓶ ꓪꓴꓸ ꓡꓰ ꓐꓯ ꓘꓳ ꓠꓽ ꓔꓳ ꓫꓵꓽ ꓢꓳ ꓟꓽ ꓛꓬ ꓪꓴꓸ ꓡꓰ ACC ꓪꓴꓸ ꓡꓰ ꓪꓴꓸ ꓡꓰ ꓟꓲꓽ ꓟ ꓪꓴꓸ ꓡꓰ ꓮ ꓠꓶ ꓮ ꓕꓽ ꓡꓰ ꓟꓲꓽ ꓐꓲ ꓘꓶꓽ ꓪꓴꓸ ꓡꓰ ꓙꓳ ꓠꓽ ꓪꓴꓸ ꓡꓰ ꓣꓱꓽ ꓫꓬ ꓐꓷ ꓐꓯ ꓓꓴ ꓟ ꓮꓽ ꓠꓱ ꓟꓳ-ꓫꓲ ꓦꓬꓼ ꓠꓬꓲ ꓗꓪ ꓟꓲꓽ ꓒꓯꓹ ꓪ ꓡꓰ ꓪꓴꓸ ꓡꓰ ꓪꓴꓸ ꓡꓰ ꓒꓯꓹ ꓫꓵꓽ ꓥ ꓐꓯ ꓓꓴ ꓟ ꓪꓴꓸ ꓡꓰ ꓐꓯ ꓠꓲꓹ ꓫꓵˍ ꓥ꓿ ꓮ ꓕꓽ ꓠꓬ ꓣꓳ ꓔꓲ ꓗꓪ ꓮꓽ ꓢꓳ ꓐꓯ ꓗꓳ ꓡ ꓟ ꓥ ꓐꓳ ꓠꓲ ꓘꓴ ꓜꓲ ꓞꓳ ꓠꓽ ꓠꓲ ꓔꓲ ꓗꓪ ꓣꓳ ꓦꓲ ꓗꓪ ꓦꓲ ꓔꓲ ꓗꓪ ꓔꓲ ꓖꓶ ꓟꓽ ꓙꓳ ꓔꓲ ꓐꓱ ꓠꓽ ꓪꓴꓸ ꓡꓰ ꓥ ꓟꓲ ꓔꓲ ꓗꓪ ꓕꓱ ꓡꓱ ꓟꓸ ꓒ ꓐꓴ ꓠꓲ ꓧꓳꓽ ꓢꓲ ꓠꓲ ꓔꓲ ꓗꓪ ꓘꓴ ꓞꓳ ꓓꓽ ꓟ ꓔꓲ ꓡꓰ ꓪꓽ ꓘꓴ ꓦꓲ ꓓꓽ ꓟ ꓕꓱ ꓡꓱ ꓙꓳˍ ꓟ ꓕꓱ ꓟ ꓠꓬ ꓪꓴ-ꓢ ꓣꓱꓽ ꓛꓰ ꓥꓳ꓿ ꓮ ꓡꓲ ꓠꓬꓲ ꓕꓱ ꓗꓪ ꓣꓳ ꓮꓽ ꓐꓽˍ ꓟ ꓘꓴ ꓜꓲ ꓞꓳ ꓟꓸ ꓒ ꓥ ꓟꓲ ꓕꓱ ꓥ ꓢ ꓤ ꓐꓴ ꓕꓲ ꓦꓲ ꓠꓽ ꓠꓲ ꓕꓱ ꓗꓪ ꓮꓽ ꓐꓽˍ ꓟ ꓥ ꓡꓳ ꓥ꓿ ꓕꓱ ꓟ ꓔꓯ ꓟꓳꓸ ꓖꓶ ꓥꓪ ꓗꓪ ꓔꓬ ꓕꓯ ꓡꓰ ꓫꓱ ꓜꓯꓸ ꓗꓪ ꓔꓬ ꓕꓯ ꓡꓰ ꓫꓴꓸ ꓐ ꓣꓳ ꓟꓬ ꓘꓳ ꓦꓴ ꓫꓬ ꓕꓱ ꓗꓪ ꓡ ꓠꓹ ꓟ ꓕꓱ ꓡꓰ ꓮꓽ ꓛꓬ ꓐꓴ ꓕꓲ ꓦꓲ ꓔꓯ ꓪ ꓕꓽ ꓠꓽ ꓠꓲ ꓪꓴ-ꓢ ꓠꓲ ꓪꓴ ꓠꓬ ꓘꓳ ꓦ ꓟ ꓕꓱ ꓕꓯ ꓟꓬ ꓛꓲ ꓡ ꓢꓲ ꓠꓲ ꓪꓴ ꓡꓯ ꓘꓶ ꓚ ꓪ ꓡ꓿ ꓮ ꓕꓽ ꓠꓬ ꓕꓱ ꓡꓰ ꓮꓸ ꓫꓵ ꓥ ꓟꓲ ꓟ ꓥ ꓕꓲ ꓠꓲꓹ ꓕꓲ ꓪꓺꓼ ꓪꓽ ꓧꓳ ꓢꓲ ꓠꓲ ꓔꓳꓹ ꓙ ꓧꓪ ꓟ ꓗꓪ ꓐꓰ ꓪꓴ-ꓢ ꓟꓲ ꓓꓳꓽ ꓓꓳ ꓡ ꓓꓴ ꓟ ꓥꓳ ꓥ꓿ ꓮꓸ ꓫꓵ ꓥ ꓟꓲ ꓗꓳ ꓔ ꓑꓳ ꓔꓳꓹ ꓙ ꓧꓳ ꓢꓯꓼ ꓖꓶ ꓡꓯꓼ ꓧꓳ ꓣꓱꓽ ꓙ ꓧꓳ ꓕꓱ ꓡꓱ ꓬꓰˍ ꓟ ꓗꓪ ꓚꓳꓸ ꓠꓲ ꓣꓳ ꓠꓬ ꓪꓴ-ꓢ ꓤ ꓠꓱ ꓥ ꓑꓶꓸ ꓓꓴ ꓠꓲ ꓪꓴ-ꓢ ꓟꓲ ꓓꓳꓽ ꓓꓳ ꓡ ꓓꓴ ꓟ ꓥꓳ꓿ ꓖꓳ ꓟ ꓑꓶꓸ ꓓꓴ ꓠꓲ ꓥ ꓠꓴ ꓗꓹ ꓘꓶꓸ ꓗꓹ ꓛꓲ ꓢꓲ ꓠꓲ ꓡꓯꓼ ꓫꓵ ꓕꓱ ꓡꓱ ꓔꓲ ꓠꓲ ꓪꓽ ꓘꓴ ꓙ ꓔꓬ ꓥꓳ ꓐꓯ ꓓꓴ ꓟ ꓔꓯ ꓢꓲ ꓕꓱ ꓡꓱ ꓟꓸ ꓖꓶ ꓡꓯꓽ ꓘꓳˍ ꓟ ꓐꓯ ꓘꓶ ꓠꓬ ꓖꓳ ꓗꓪ ꓗꓷ ꓔ ꓢꓲ ꓠꓲ ꓟꓸ ꓟꓲ ꓝꓲꓸ ꓗꓪ ꓐꓰ ꓕꓲ ꓗꓹ ꓕꓲ ꓘꓶꓽ ꓤ ꓐꓯ ꓖꓴ ꓟꓽ ꓓ ꓥ ꓟꓲ ꓣꓳ ꓕꓱ ꓡꓱ ꓙ ꓘꓳ ꓠꓲꓹ ꓫꓵ ꓓꓴ ꓟ ꓥ ꓪ꓿ ꓟꓸ ꓟꓲ ꓕꓲ ꓟꓳꓼ ꓠꓬ ꓟꓲ ꓛꓬ ꓞꓳ ꓤ ꓡꓰ ꓪꓴ-ꓢ ꓔꓯ ꓢꓷꓸ ꓡꓰ ꓝꓲ ꓠꓹ ꓟ ꓪꓴ-ꓢ ꓡꓰ ꓙꓽ ꓖꓶ ꓔ ꓟ ꓟꓸ ꓟꓲ ꓫꓵꓽ ꓒꓳꓹ ꓮ ꓕꓱ ꓡꓱ ꓐꓯ ꓠꓲꓹ ꓫꓵˍ ꓥ꓿ ꓫꓵꓽ ꓘꓶꓽ ꓫꓵꓽ ꓔꓱꓹ ꓕꓱ ꓡꓱ ꓐꓰ ꓐꓯ ꓠꓲꓹ ꓫꓵˍ ꓥꓳ꓿ ꓮ ꓡꓲ ꓐꓯ ꓖꓶ ꓓꓻ ꓥꓳ ꓥ꓿ ꓖꓳ ꓡꓱ ꓠꓬꓲ ꓕꓱ ꓗꓪ ꓫꓵꓽ ꓘꓶꓽ ꓕꓱ ꓟ ꓠꓬ ꓕꓲ ꓫꓵꓽ ꓠꓬ ꓠꓲꓹ ꓛꓬ ꓐꓯˍ ꓟ ꓥ꓿ ꓟꓴꓽ ꓗꓪ ꓟꓴꓽ ꓗꓪ ꓟꓵꓽ ꓪꓴꓽ ꓕꓱ ꓟ ꓪꓴ-ꓢ ꓡꓯꓼ ꓟꓲꓽ ꓗꓪ ꓐꓰ ꓮꓽ ꓐ ꓠꓯꓹ ꓕꓱ ꓗꓪ ꓠꓬꓲˍ ꓟ ꓕꓱ ꓕꓱ ꓗꓪ ꓠꓹ ꓟ ꓐꓯ ꓢꓲ ꓪꓴ-ꓢ ꓠꓬꓲ ꓗ ꓑ ꓡꓰ ꓐꓰ ꓐꓳ ꓕꓲ ꓡꓰ ꓐꓰ ꓠꓬꓲ ꓟꓴꓽ ꓗꓪ ꓔꓲ ꓦ ꓠꓬꓲ ꓟꓳꓸ ꓦ ꓠꓬꓲ ꓟꓳꓸ ꓡꓳ ꓢ ꓘꓪ ꓢꓷꓸ ꓙ ꓟꓳ ꓙ ꓔꓬ ꓠꓴ ꓟ ꓔꓯ ꓛꓳ ꓡꓰ ꓟ ꓛꓳ ꓟꓲ ꓛꓬ ꓞꓳ ꓤ ꓠꓯ ꓪꓴꓸ ꓡꓰ ꓪꓴꓸ ꓬꓰ ꓫꓵ ꓙꓱꓽ ꓤ ꓔꓯ ꓫꓱꓸ ꓡꓱ ꓫꓵ ꓠꓬꓲ ꓘꓶ ꓢꓷꓸ ꓠꓲꓹ ꓦꓲ ꓠꓲꓹ ꓚꓲ ꓠꓲꓹ ꓐꓯˍ ꓟ ꓥ ꓘꓽ ꓢꓯꓸ ꓐꓯˍ ꓪꓴꓸ ꓡꓰ ꓐꓯ ꓟꓽ ꓔꓯ ꓟꓳꓸ ꓕꓲ ꓖ ꓕꓲ ꓘꓶꓽ ꓕꓱ ꓡꓱ ꓐꓯ ꓠꓲꓹ ꓫꓵˍ꓿ ꓢ ꓘꓶꓽ ꓠꓬ ꓕꓲ-ꓐꓷ ꓢꓲ-ꓔꓳ ꓪꓴ-ꓢ ꓕꓴ ꓪꓽ ꓓꓽ ꓟ ꓞꓲ ꓘꓶꓽ ꓞꓲ ꓚꓴꓽ ꓟ ꓙꓵꓽ ꓗ ꓞꓲ ꓚꓴꓽ ꓟ ꓔꓯ ꓐꓯ ꓔꓬ ꓥꓳ ꓥ꓿ ꓡꓲ ꓘꓶꓽ ꓟ ꓠꓬ ꓢꓲ ꓒꓽ ꓬꓰ-ꓢꓴ ꓠꓬ ꓧꓪꓽ ꓗꓳ ꓓꓵꓽ ꓒꓬꓱꓼ ꓡ ꓟ ꓟꓳꓻ ꓟꓽ ꓓ ꓟ ꓪꓴ-ꓢ ꓠꓬ ꓟꓳꓻ ꓓ ꓟ ꓬꓲ ꓑꓲꓹ ꓒꓬꓱꓼ ꓡ ꓟ ꓕꓱ ꓟ ꓗꓪ ꓐꓰ ꓪꓴ-ꓢ ꓔꓯ ꓢꓷꓸ ꓡꓰ ꓝꓲ ꓠꓹ ꓟ ꓪꓴ-ꓢ ꓡꓰ ꓬꓲ ꓚꓱꓹ ꓙꓽ ꓖꓶˍ ꓟ ꓟꓸ ꓟꓲ ꓕꓱ ꓡꓱ ꓧꓪ ꓠꓬ ꓕꓱ ꓡꓱ ꓧꓪ ꓔ ꓥꓳ ꓥ꓿ ꓟꓸ ꓟꓲ ꓝꓲꓸ ꓠꓬ ꓥ ꓕꓳ ꓗꓪ ꓟꓬ ꓢꓶꓽ ꓮꓽ ꓘꓶꓸ ꓟꓽ ꓟꓳꓻ ꓟꓸ ꓟꓲ ꓧꓪ ꓓꓴ ꓟꓽ ꓙꓳ ꓢꓲ ꓠꓲ ꓟꓸ ꓟꓲ ꓝꓲꓸ ꓠꓯ ꓟꓽ ꓧꓪ ꓜꓲꓼˍ ꓐꓷ꓿ ꓝꓮꓲ ꓥꓪ ꓘꓶꓽ ꓕꓲ ꓘꓶꓽ ꓥꓳ ꓐꓯ ꓠꓬ ꓪꓴ-ꓢ ꓘꓶꓽ ꓫꓵꓽ ꓠꓬ ꓣꓳꓽ ꓠꓲꓹ ꓟ ꓗꓪ ꓗꓶ ꓓꓻ ꓡꓳ ꓐꓯˍ ꓟ ꓕꓱ ꓟ ꓗꓪ ꓐꓰ ꓣꓳ ꓢꓳ ꓠꓲꓹ ꓫꓵˍ ꓥ꓿ ꓟꓸ ꓟꓲ ꓝꓲꓸ ꓠꓽ ꓠꓲ ꓮꓽ ꓢꓳꓸ ꓕꓲ ꓟ ꓠꓽ ꓠꓲ ꓟꓴꓽ ꓖꓪ ꓕꓳ ꓶ 19 ꓕꓱ 1 ꓝꓲꓸ ꓥꓳ꓿ ꓠꓬꓲꓽ ꓘꓶꓽ ꓕꓲ ꓘꓶꓽ ꓟ ꓣꓳꓽ ꓟ ꓕꓳ ꓶ 2 ꓕꓱ 15 ꓝꓲꓸ ꓥ꓿ ꓢ ꓘꓶꓽ ꓟ ꓠꓬ ꓓꓳ ꓙꓰ 24 ꓕꓱ 12 ꓝꓲꓸ꓿ ꓡꓲ ꓘꓶꓽ ꓟ ꓠꓬ ꓣꓳꓽ ꓢꓸ ꓥꓳ ꓐꓯ ꓘꓶꓽ ꓧꓪꓽ ꓗꓳ ꓓꓵꓽ ꓒꓬꓱꓼ ꓡ ꓟ ꓬꓳ-ꓦ ꓕꓳ ꓶ 1 ꓕꓱ 14 ꓝꓲꓸ꓿ ꓝꓮꓲ ꓠꓬ ꓣꓳꓽ ꓠꓲꓹ ꓟ ꓗꓪ ꓪꓴ-ꓢ ꓘꓶꓽ ꓫꓵꓽ ꓬꓰˍ ꓥ ꓐꓯˍ ꓟ ꓠꓬ ꓦꓲ-ꓐꓲ-ꓣꓴ 8 ꓕꓱ 10 ꓝꓲꓸ꓿ ꓝꓮꓲ ꓕꓲ ꓘꓶꓽ ꓠꓬ ꓪꓴ-ꓢ ꓐꓯ ꓘꓶꓽ ꓢꓲ-ꓘꓯ-ꓛꓴ ꓕꓱ ꓟ ꓣꓳꓽ ꓟ ꓕꓳ ꓶ 15 ꓕꓱ 4 ꓝꓲꓸ ꓥ ꓡꓳ꓿ ꓝꓮꓲ ꓕꓲ ꓘꓶꓽ ꓠꓬ ꓬꓲ ꓟꓶꓽ ꓗꓪ ꓟ ꓐꓯ ꓘꓶꓽ ꓥꓳ ꓥ꓿ 2 ꓘꓳ-ꓡꓲ-ꓕꓴ 3 ꓕꓱ 23 ꓝꓲꓸ ꓐꓯ ꓛꓳ꓿ ꓮ ꓡꓲ ꓐꓰ ꓓꓵꓽ ꓙꓽ ꓔ ꓥꓳ ꓥ꓿ ꓮ ꓡꓲ ꓠꓬꓲ ꓕꓱ ꓗꓪ ꓬꓲ ꓚꓰ ꓪ ꓡꓽ ꓦꓲ ꓢꓲ ꓠꓬꓲ ꓬꓲ ꓕꓲ ꓟꓳꓽ ꓔꓯ ꓟꓳꓸ ꓗꓴꓸ ꓙꓲꓽ ꓙꓳ ꓢꓲ ꓠꓬꓲ ꓑꓽ ꓧꓪꓹ ꓛꓱꓽ ꓠꓹ ꓟ ꓓꓵꓽ ꓙꓽ ꓥꓳ ꓥ꓿ ꓮ ꓕꓯ ꓠꓬ ꓬꓲ ꓚꓰ ꓪꓴꓸ ꓕꓳ ꓶ 1 ꓕꓱ 26 ꓝꓲꓸ ꓗꓪ ꓠꓬ ꓡꓲ ꓐꓯ ꓣꓳ ꓐꓱꓽˍ ꓐꓰ ꓣꓳ ꓒꓬꓱꓽ ꓔꓯ ꓔꓯꓺ ꓢꓲ ꓞꓳ ꓤ ꓚꓰꓼ ꓡꓯ ꓐꓯˍ ꓟ ꓪꓴ-ꓢ ꓑꓽ ꓧꓪꓹ ꓕꓱ ꓟ ꓠꓬ ꓕꓲ ꓞꓲꓼ ꓕꓲ ꓑ ꓗꓪ ꓛꓲ ꓖꓳ ꓟꓳꓸ ꓔ ꓟ ꓟꓸ ꓟꓲ ꓝꓲꓸ ꓥ ꓡꓳ ꓐꓰ ꓣꓳ ꓔꓯ ꓡꓰ ꓐꓯ ꓠꓲꓹ ꓫꓵˍ ꓐꓷ ꓥ꓿ ꓕꓱ ꓟ ꓠꓬ ꓬꓲ ꓚꓳꓽ ꓒꓯꓹ ꓬꓰ ꓠꓹ ꓟ ꓪꓴ-ꓢ ꓡꓰ ꓐꓲ ꓐꓯ ꓕꓯ ꓖꓯ ꓞꓳ ꓤ ꓔꓯ ꓟꓳꓸ ꓓꓵꓽ ꓙꓽ ꓕꓯ ꓠꓬ ꓢꓷꓸ ꓥꓳ ꓥ꓿ ꓙꓱꓽ ꓤ ꓠꓬ ꓙꓱꓽ ꓤ ꓥꓳ꓿ ꓣꓳ ꓛꓳꓽ ꓒꓯꓹ ꓬꓰ ꓠꓸ ꓪꓳ ꓫꓵꓽ ꓖꓶ ꓙꓳˍ꓿ ꓪꓴꓸ ꓡꓰ ꓖꓶ ꓠꓲ ꓪꓴꓸ ꓟ ꓠꓬ ꓪꓴꓸ ꓟ ꓥꓳ꓿ ꓞꓳ ꓤ ꓠꓬ ꓣꓳ ꓛꓳꓽ ꓒꓯꓹ ꓚꓵ ꓚꓵ ꓟ ꓠꓬ ꓞꓳ ꓤ ꓔꓲ ꓪꓴ-ꓢ ꓡꓰ ꓙꓽ ꓖꓶ ꓔ ꓟ ꓡꓰ ꓐꓰ ꓮ ꓕꓱ ꓡꓱ ꓥ ꓟ ꓡꓰ ꓐꓰ ꓪꓴ-ꓢ ꓥ ꓟꓲ ꓬꓲ ꓡꓰ ꓐꓰ ꓚꓰꓼ ꓕꓯ ꓠꓽ ꓬꓲ ꓠꓲꓹ ꓠꓵ ꓟ ꓛꓳꓽ ꓒꓯꓹ ꓕꓲ ꓞꓲꓼ ꓕꓲ ꓑ ꓟꓽ ꓡꓳ ꓩꓴ ꓓꓴ ꓬꓲ ꓠꓲꓹ ꓡꓶꓽ ꓬꓰ ꓢꓴ ꓬꓲ ꓚꓱꓹ ꓬꓲ ꓙ ꓖꓴ ꓪ ꓫꓱꓽ ꓢꓴ ꓕꓲ ꓜꓴꓻ ꓟ ꓔꓯ ꓧꓪꓸ ꓡꓰ ꓢꓴ ꓕꓲ ꓜꓴꓻ ꓟ ꓔꓯ ꓠꓽ ꓟꓳꓼ ꓡꓳ ꓢ ꓘꓪ ꓟꓽ ꓙꓳˍ ꓟ ꓗꓪ ꓗꓹ ꓛꓲˍ ꓟ ꓦ ꓙꓵꓼ ꓟꓽ ꓦ ꓙꓵꓼ ꓫꓵꓽ ꓠꓽ ꓐꓯ ꓖꓴ ꓟꓽ ꓓꓻ ꓫꓵꓽ ꓟꓵꓽ ꓗꓪ ꓣꓳ ꓠꓬ ꓙ ꓟꓳ ꓘꓶꓽ ꓙꓳˍ ꓢꓴ ꓢꓯꓸ ꓫꓵꓽ ꓕꓲ ꓫꓵꓽ ꓒꓬꓱꓼ ꓡ ꓐꓷ꓿ ꓮ ꓕꓯ ꓠꓬ ꓬꓲ ꓚꓰꓸ ꓪꓴꓸ ꓗꓪ ꓖꓳ ꓡꓱ ꓙꓽ ꓖꓶ ꓔ ꓟ ꓡꓰ ꓐꓰ ꓟꓽ ꓥ꓿ ꓣꓳ ꓫꓱꓹ ꓣꓳ ꓦ ꓕꓳ ꓶ 15 ꓕꓱ 15 ꓝꓲꓸ ꓗꓪ ꓠꓬ ꓮ ꓡꓲ ꓐꓯˍ꓾ ꓥꓪ ꓠꓬ ꓮ ꓟꓶ ꓠꓬ ꓠꓴ ꓪꓽ ꓔꓯ ꓠꓬ ꓚꓳ ꓑꓸ ꓟꓽ ꓘꓴ ꓗꓪ ꓛꓳꓽ ꓛꓳꓽ ꓒꓯꓹ ꓘꓴˍ ꓥꓳ꓿ ꓛꓳꓽ ꓒꓯꓹ ꓕꓱ ꓟ ꓔꓯ ꓠꓬ ꓬꓲ ꓢꓲ ꓒꓽ ꓢꓷꓸˍ ꓟ ꓮꓽ ꓙꓵ ꓠꓬ ꓖꓳ ꓡꓱ ꓐꓰ ꓢꓷꓸ ꓠꓹ ꓟ ꓙꓵꓽ ꓪ ꓖꓶ ꓔ ꓟ ꓔꓯ ꓢꓲ ꓠꓲ ꓗꓪ ꓛꓳꓽ ꓐꓱ ꓫꓵꓽ ꓥ꓾ ꓛꓳꓽ ꓒꓯꓹ ꓐꓱ ꓫꓵꓽ ꓥ ꓐꓯ ꓓꓴ ꓟ ꓢꓲ ꓒꓽ ꓬꓰ-ꓢꓴ ꓟꓲ ꓛꓬ ꓪ ꓡ ꓕꓽ ꓐꓯ ꓗꓷ ꓟ ꓥ ꓡꓳ꓿ ꓖꓳ ꓟ ꓑꓶꓸ ꓓꓴ ꓠꓬꓲ ꓬꓳ-ꓦ ꓕꓳ ꓗꓪ ꓐꓯˍ ꓟ ꓡꓰ ꓐꓰ ꓢꓲ ꓒꓽ ꓬꓰ-ꓢꓴ ꓠꓬ ꓐꓹ ꓐ ꓔꓯꓸ ꓟ ꓠꓬ ꓥꓪ ꓔꓯꓸ ꓟ ꓥꓳ꓾ ꓥꓪ ꓔꓯꓸ ꓟ ꓥꓳ꓾ ꓢꓲꓽ ꓫꓬ ꓟ ꓦ ꓔꓯꓸ ꓟ ꓥꓳ꓾ ꓢꓲꓽ ꓫꓬ ꓟ ꓦ ꓔꓯꓸ ꓟ ꓠꓬ ꓠꓴ ꓪꓽ ꓔꓯ ꓖꓶ ꓡ ꓥꓳ꓿ ꓠꓴ ꓪꓽ ꓚ ꓠꓴ ꓪꓽ ꓠꓲꓹ ꓟ ꓪ ꓔꓬ ꓢꓲ ꓠꓲ ꓠꓴ ꓪꓽ ꓔꓯ ꓖꓶ ꓡ ꓥꓳ꓿ ꓢ ꓣꓳ ꓕꓲ ꓗꓳ ꓓꓵꓽ ꓗꓪ ꓟ ꓮꓽ ꓙꓵ ꓠꓬ ꓢꓲꓽ ꓫꓬ ꓟ ꓦ ꓠꓬꓲ ꓖꓶ ꓠꓹ ꓟ ꓕꓱ ꓡꓱ ꓙꓽ ꓖꓶ ꓔ ꓠꓬꓲ ꓠꓴ ꓪꓽ ꓠꓬ ꓢꓲꓽ ꓫꓬ ꓟ ꓦ ꓐꓲ ꓙ ꓧꓳ꓿ ꓖꓳ ꓟ ꓔꓯ ꓠꓴ ꓪꓽ ꓠꓯ ꓮꓽ ꓘꓶꓸ ꓐꓰ ꓮ ꓕꓯ ꓥ ꓟꓲ ꓠꓲꓹ ꓠꓵ ꓡꓯꓽ ꓧꓳ꓿ ꓕꓱ ꓡꓱ ꓐꓯˍ ꓟ ꓥꓳ ꓥ꓿ ꓪꓴꓸ ꓠꓬꓲ ꓣꓳ-ꓟ ꓕꓳ ꓶ ꓗꓪ ꓕꓲ ꓘꓶꓽ ꓕꓱ ꓗꓪ ꓙꓳ ꓵ ꓩꓴ ꓡ ꓥꓳ꓿ ꓣꓳ-ꓟ ꓕꓳ ꓶ 2 ꓕꓱ 15 ꓝꓲꓸ ꓗꓪ ꓣꓳ ꓑ ꓙꓽˍ ꓟ ꓐꓰ ꓕꓲ ꓡꓰ ꓮ ꓡꓲꓳ ꓐꓯ ꓠꓬ ꓪꓴ-ꓢ ꓕꓲ ꓞꓲꓼ ꓕꓲ ꓑ ꓪꓽ ꓠꓬꓲˍ ꓟ ꓐꓰ ꓬꓲ ꓢꓲ ꓠꓲꓹ ꓔꓯ ꓟꓳꓻ ꓟꓽ ꓓ ꓥ ꓟꓲ ꓟꓴꓽ ꓗꓪ ꓙꓳˍ ꓟ ꓥ ꓕ ꓑꓳꓸ ꓔꓯ ꓚꓰꓼˍ ꓟ ꓦꓬꓼ ꓠꓬꓲ ꓗꓪ ꓐꓰ ꓚꓰꓼ ꓔ ꓡꓳ ꓫꓵꓽ ꓥ ꓕ ꓑꓳꓸ ꓗꓪ ꓐꓰ ꓢꓲꓽ ꓢꓲˍ ꓡꓰ ꓪꓴ-ꓢ ꓔꓬ ꓟ ꓔꓯ ꓟꓳꓻ ꓞꓹ ꓡꓳ ꓢꓸ ꓬꓲꓼ ꓓꓴ ꓟꓽ ꓙꓳ ꓕꓲ ꓐꓯˍ ꓟ ꓕꓱ ꓟ ꓐꓶꓽ ꓞꓳ ꓔꓯ ꓣꓳ-ꓟ ꓘꓴ ꓣꓴ ꓞꓳ ꓔꓯ ꓐꓳˍ ꓟ ꓥ꓿ ꓠꓴ ꓧꓳꓺ ꓙꓳ ꓠꓯꓹ ꓑꓶꓸ ꓟꓽ ꓙꓳ꓿ ꓕꓱ ꓟꓳꓼ ꓡꓳ ꓢ ꓘꓪ ꓪꓴ-ꓢ ꓔꓯ ꓢꓷꓸ ꓪ ꓓꓻˍ ꓟ ꓠꓴ ꓔꓯ ꓟꓸ ꓖꓶ ꓔ ꓟ ꓕꓱ ꓡꓱ ꓙꓳˍ ꓟ ꓐꓯ ꓓꓴ ꓟ ꓣꓳ ꓟ ꓕꓳ ꓡꓯꓼ ꓫꓴ ꓕꓱ ꓟ ꓗꓪ ꓕꓱ ꓡꓱ ꓐꓽˍ ꓟ ꓠꓬ ꓠꓬꓲꓸ ꓟꓲ ꓠꓬ ꓣꓳ ꓔꓯ ꓑꓲ ꓡ ꓟ ꓥꓳ꓿ ꓮ ꓕꓯ ꓵ ꓖꓳ ꓕꓯ ꓑꓲ ꓡ ꓟ ꓥꓳ꓿ ꓥꓪ ꓡꓰ ꓙꓰ ꓕꓱ ꓗꓪ ꓮꓽ ꓢꓳ ꓐꓯ ꓗꓴ ꓡ ꓟ ꓟꓴꓽ ꓖꓪ ꓕꓳ ꓶ 19 ꓕꓱ 1 ꓝꓲꓸ ꓗꓪ ꓠꓬ ꓮ ꓡꓲ ꓐꓯˍ꓾ ꓬꓲ ꓐꓯ ꓘꓶꓽ ꓮ ꓡꓲ ꓐꓯ ꓩꓴ ꓡ ꓥꓳ꓿ ꓪꓴ-ꓢ ꓬꓲ ꓟꓲ ꓓꓳꓽ ꓔꓯ ꓠꓬ ꓠꓴꓽ ꓗꓪ ꓚ ꓟꓸ ꓖꓶ ꓔꓬ ꓡꓳ꓿ ꓬꓲ ꓡꓯꓼ ꓟꓲꓽ ꓔꓯ ꓠꓬ ꓟꓵꓽ ꓪꓴꓽ ꓡꓰ ꓖꓴ ꓟꓳꓸ ꓖꓶ ꓔꓬ ꓡꓳ꓿ ꓟꓴꓽ ꓗꓪ ꓐꓯˍ ꓟ ꓬꓲ ꓔꓯ ꓠꓬ ꓟꓴꓽ ꓗꓪ ꓟꓴꓽ ꓗꓪ ꓣꓳ ꓙꓳ ꓗꓷ ꓬꓰ ꓟꓴ ꓳ ꓟꓽ ꓥ꓿ ꓟꓽ ꓟ ꓔꓯ ꓖꓴ ꓢ ꓗꓷ ꓔ ꓟ ꓠꓬ ꓳ ꓥ ꓥ꓿ ꓪꓴꓸ ꓡꓰ ꓠꓬꓲ ꓟꓴ ꓗꓪ ꓐꓱ ꓫꓵꓽ ꓟꓴ꓾ ꓟꓴ ꓗꓪ ꓐꓱ ꓫꓵꓽ ꓟꓴ ꓗꓪ ꓗꓷ ꓬꓰ ꓥ꓿ ꓟꓴ ꓐꓯ ꓟ ꓠꓬ ꓠꓬ ꓟꓴ ꓟꓴ ꓗꓪ ꓐꓱ ꓫꓵꓽ ꓟꓲ ꓟꓲ ꓦ ꓐ ꓐꓰ ꓗꓴ ꓤ ꓙꓳ ꓔꓶꓸ ꓗꓪ ꓟꓽ ꓥ꓿ ꓟꓲ ꓟꓲ ꓠꓯ ꓮꓽ ꓙꓵ ꓚꓰꓼ ꓔ ꓟ ꓥ ꓕ ꓑꓳꓸ ꓗꓪ ꓐꓯ ꓕꓽ ꓠꓽ ꓮꓽ ꓙꓵ ꓕꓯꓽ ꓢꓲ ꓗꓪ ꓟꓴ ꓟ ꓗꓪ ꓪꓴ-ꓢ ꓡꓰ ꓔꓶ ꓔ ꓡꓳ꓿ ꓥ ꓖꓳ ꓗꓪ ꓮꓸ ꓔꓳ ꓡꓯꓸ ꓪ ꓪꓽ ꓐꓳ ꓕꓲ ꓟ ꓡꓰ ꓐꓰ ꓞꓳ ꓛꓲ ꓔ ꓡꓳ꓿ ꓞꓳ ꓛꓲ ꓔ ꓡꓳ ꓐꓰ ꓮꓸ ꓫꓵ ꓑꓶꓸ ꓓꓴ ꓐꓯ ꓥ ꓐꓯ ꓕꓯ ꓬꓲ ꓚꓰ ꓪꓴꓸ ꓕꓳ ꓶ 1 ꓕꓱ 3 ꓝꓲꓸ ꓗꓪ ꓠꓬꓲ ꓟꓳꓻ ꓓꓴ ꓙꓳ ꓡꓯ ꓐꓯ ꓕꓯ ꓙꓳ ꓡꓳ ꓙꓳ ꓕꓲ ꓪꓴꓸ ꓕꓲ ꓠꓬꓲ ꓗꓪ ꓕꓱ ꓟ ꓠꓽ ꓟꓲꓽ ꓟꓲ ꓔꓯ ꓟꓽ ꓐꓯ꓾ ꓪꓴ-ꓢ ꓬꓲ ꓚꓲ ꓛꓬ ꓗꓳ ꓓꓵꓽ ꓟ ꓔꓯ ꓖꓳ ꓫꓵꓽ ꓟꓸ ꓟꓲ ꓝꓲ ꓥ꓿ ꓥꓳ ꓡꓰ ꓠꓬꓲ ꓟꓲ ꓠꓯ ꓠꓽ ꓖꓳ ꓕꓯ ꓢꓲ ꓠꓬꓲ ꓖꓶ ꓢꓯꓸ ꓡ ꓢꓲ ꓠꓬꓲ ꓮꓽ ꓙꓵ ꓔꓯ ꓟꓳꓻ ꓡ ꓓꓴ ꓠꓬꓲ ꓟꓳꓻ ꓓꓴ ꓕꓲ ꓛꓱꓽ ꓗꓪ ꓒꓳꓹ ꓔ ꓟ ꓠꓬ ꓟꓳꓼ ꓡꓳ꓿ ꓟꓲ ꓠꓯ ꓕꓱ ꓟ ꓡꓳꓸ ꓔ ꓟ ꓑꓶꓸ ꓓꓴ ꓖꓳ ꓒꓳꓹ ꓗꓪ ꓢ ꓘꓪ ꓗꓷ ꓡꓰ ꓝꓲ ꓢꓲ ꓠꓬꓲ ꓪꓴ-ꓢ ꓡꓰ ꓕꓱ ꓡꓱ ꓙꓽ ꓖꓶˍ ꓟ ꓐꓰ ꓕꓲ ꓡꓰ ꓕꓱ ꓟꓲꓽ ꓟꓲ ꓕꓱ ꓟ ꓥ ꓟꓲ ꓠꓬꓲ ꓟꓳꓸ ꓟꓴ ꓗꓪ ꓔꓶ ꓔ ꓢꓲ ꓠꓬꓲ ꓟꓲ ꓠꓯ ꓕꓱ ꓟ ꓠꓬ ꓟꓳꓼ ꓡꓳ ꓗꓪ ꓶ ꓢ ꓘꓪ ꓗꓪ ꓶ ꓕꓱ ꓡꓱ ꓚꓳ ꓠꓬꓹ ꓢꓲ ꓟꓲꓽ ꓟꓲ ꓔꓯ ꓡꓰ ꓚꓳ ꓔꓬ ꓢꓲ ꓠꓬꓲ ꓟꓳꓼ ꓡꓳ ꓗꓪ ꓠꓬ ꓟꓲꓽ ꓟꓲ ꓔꓯ ꓡꓯꓸ ꓔ ꓟ ꓕꓲ ꓒꓳꓹ ꓗꓪ ꓣꓳ ꓠꓬ ꓟꓳꓼ ꓡꓳ ꓒꓬꓱꓼ ꓡ ꓢꓲ ꓟꓲ ꓠꓯ ꓗꓪ ꓟ ꓮꓽ ꓙꓵ ꓔꓯ ꓡꓳꓸ ꓟꓴ ꓝꓲˍ ꓡꓳ꓿ ꓢ ꓘꓪ ꓗꓪ ꓠꓬ ꓟꓲ ꓠꓯ ꓕꓱ ꓟ ꓠꓯꓸ ꓐꓯꓼ ꓕꓲ ꓒꓳꓹ ꓗꓪ ꓬꓰ ꓢꓲ ꓠꓬꓲ ꓠꓬ ꓟꓴꓽ ꓗꓪ ꓗꓪ ꓬꓲ ꓡꓯꓸ ꓢꓯꓼ ꓟ ꓠꓬ ꓟꓴꓽ ꓗꓪ ꓗꓪ ꓡꓯꓸ ꓡ ꓝꓲ ꓢꓲ ꓗꓴ ꓤ ꓵ ꓖꓴ ꓟꓽ ꓓ ꓟ ꓔꓯ ꓣꓳ ꓔꓯ ꓟꓸ ꓖꓶ ꓔꓬ꓿ ꓗꓴ ꓤ ꓖꓳ ꓟ ꓗꓪ ꓗꓳ ꓟ ꓜꓰˍ ꓐꓰ ꓬꓲ ꓫꓵꓹ ꓙꓲꓽ ꓢ ꓓꓴꓽ ꓢ ꓝꓮꓲ ꓡꓯꓼ ꓫꓵꓽ ꓠꓬꓲ ꓫꓵꓽ ꓣꓱꓽ ꓡꓱ ꓐꓯ ꓖꓴ ꓟꓽ ꓓ ꓠꓬꓲ ꓙꓳˍ ꓬꓲ ꓟꓸ ꓟꓲ ꓙꓳˍ ꓟ ꓠꓬ ꓐꓯ ꓖꓴ ꓟꓽ ꓓꓳ꓿ ꓮ ꓡꓲ ꓠꓬ ꓣꓳ ꓕꓲ ꓗꓪ ꓟꓴ ꓗꓪ ꓐꓯ ꓕꓲ ꓗꓪ ꓟꓲꓽ ꓟꓲ ꓕꓲ ꓟ ꓔꓯ ꓠꓬ ꓪꓴ-ꓢ ꓔꓯ ꓔꓯ ꓓꓴ ꓮꓽ ꓢꓳ ꓐꓯ ꓟ ꓡꓰ ꓪꓴ-ꓢ ꓣꓳ ꓟ ꓕꓳ ꓶ ꓕꓲ ꓕꓱ ꓠꓬꓲ ꓞꓲ ꓝꓲꓸ ꓗꓪ ꓠꓲ ꓚꓰꓼ ꓔ ꓟ ꓗꓪ ꓙꓳ ꓪꓴ-ꓢ ꓔꓯ ꓢꓷꓸ ꓪ ꓓꓻ ꓐꓯ ꓕꓯ ꓟꓲꓽ ꓟꓲ ꓗꓪ ꓙꓳ ꓪꓴ-ꓢ ꓔꓯ ꓢꓷꓸ ꓪ ꓓꓻ ꓥ ꓐꓱ ꓫꓵ꓿ ꓟꓲꓽ ꓟꓲ ꓔ ꓟ ꓕꓲ ꓟ ꓢ ꓔꓱꓹ ꓡꓱꓻˍ ꓟ ꓠꓬꓲ ꓟꓳꓻˍ ꓟ ꓬꓲ ꓗꓳ ꓓꓱꓽ ꓔꓲ ꓢ ꓔꓱꓹ ꓗꓷ ꓕꓯ ꓪꓴ-ꓢ ꓔꓯ ꓫꓵꓽ ꓥ ꓕꓲ ꓪ ꓕꓯ ꓬꓲ ꓠꓯꓹ ꓟꓴ ꓟꓴ ꓗꓪ ꓙꓳ ꓠꓲ ꓙꓳˍ ꓟ ꓥ ꓔ ꓑꓳꓸ ꓔꓯ ꓠꓬꓲ ꓮꓸ ꓔꓳꓸ ꓔꓶ ꓔ ꓟ ꓡꓰ ꓐꓰ ꓖꓳ ꓡꓱ ꓐꓰ ꓡꓯꓸ ꓖꓶ ꓢꓲ ꓠꓲ ꓟꓳꓻ ꓡꓰ ꓝꓸ ꓖꓳ ꓡꓱ ꓟꓳꓻ ꓡꓰ ꓝꓸ ꓪ ꓟ ꓠꓬ ꓦꓲ ꓗꓷ ꓕꓲ ꓟ ꓗꓪ ꓢ ꓘꓪ ꓕꓯ ꓮꓸ ꓫꓵ ꓮꓸ ꓔꓳꓸ ꓟꓽ ꓟꓬ ꓔ ꓠꓬ ꓮꓸ ꓫꓵ ꓟꓽ ꓟꓳꓻ꓿ ꓖꓳ ꓡꓱ ꓥ ꓟꓲ ꓮꓸ ꓔꓳꓸ ꓔꓯꓹ ꓡ ꓠꓬ ꓖꓪ ꓬꓲ ꓗꓴꓸ ꓡꓯꓼ ꓗꓪ ꓮꓽ ꓙꓵ ꓟꓳꓻˍ ꓟ ꓡꓰ ꓐꓰ ꓟꓲꓽ ꓟꓲ ꓠꓬꓲ ꓟ ꓗꓪ ꓐꓰ ꓟꓵꓽ ꓪꓴꓽ ꓗꓪ ꓟ ꓪꓴ-ꓢ ꓮꓸ ꓫꓵ ꓚꓰꓼ ꓔ ꓐꓯˍ ꓟ ꓖꓴ ꓟꓳꓸ ꓖꓶ ꓔꓬ ꓐꓯ ꓕꓯ ꓠꓯ ꓠꓬꓲ ꓟꓴꓽ ꓗꓪ ꓟ ꓠꓲ ꓖꓴ ꓟꓳꓸ ꓖꓶ ꓫꓵꓽ ꓙꓱꓽ ꓙꓱꓽ ꓕꓲ ꓫꓵꓽ ꓙꓳˍ ꓟ ꓐꓯ ꓠꓴ ꓟ ꓢꓯꓸ ꓔ ꓢꓴ ꓟ ꓠꓲ ꓟꓲꓽ ꓟꓲ ꓟ ꓥ꓿ ꓖꓳ ꓐꓯ ꓮ ꓡꓲ ꓫꓵꓽ ꓥ ꓠꓬꓲꓽ ꓟꓲ ꓕꓲ ꓟ ꓠꓽ ꓠꓲ ꓠꓱꓸ ꓐꓯ ꓕꓲ ꓠꓽ ꓠꓲ ꓢꓯꓸ ꓠꓽ ꓢꓯꓸ ꓔ ꓠꓯ ꓪꓴꓸ ꓡꓰ ꓖꓶ ꓪꓴꓸ ꓡꓰ ꓡꓯꓸ ꓢꓯꓼ ꓟꓽ ꓙꓳ꓿ ꓪꓴꓸ ꓟ ꓑꓶꓸ ꓓꓴ ꓠꓲ ꓟꓲꓽ ꓟꓲ ꓕꓲ ꓟ ꓠꓬ ꓚꓰꓼ ꓔ ꓟ ꓥ ꓕ ꓑꓳꓸ ꓗꓪ ꓪꓴ-ꓢ ꓡꓰ ꓐꓰ ꓪꓴꓸ ꓡꓰ ꓡꓯꓸ ꓡꓯꓸ ꓖꓶ ꓢꓲ ꓠꓲ ꓪꓴ-ꓢ ꓟꓲ ꓓꓳꓽ ꓔꓯ ꓖꓴ ꓟꓳꓸ ꓖꓶ ꓔꓬ ꓟ ꓕꓱ ꓟ ꓥ ꓡꓳ ꓐꓰ ꓕꓱ ꓡꓱ ꓣꓳ ꓡꓰ ꓢꓷꓸ ꓪ ꓓꓻˍ ꓡꓳ꓿ ꓖꓳ ꓡꓱ ꓠꓬꓲ ꓓ-ꓪꓵ ꓟꓴꓽ ꓖꓪ ꓕꓳ ꓶ 135 ꓕꓱ 6 ꓝꓲꓸ ꓗꓪ ꓠꓬ ꓪꓴ-ꓢ ꓬꓲ ꓮ ꓡꓲ ꓬꓰ ꓠꓲꓹ ꓫꓵ ꓠꓬ ꓖꓳ ꓡꓱ ꓬꓰˍ ꓡꓳ ꓐꓯˍ ꓡꓳ꓿ ꓮ ꓕꓯ 33 ꓕꓱ 9 ꓝꓲꓸ ꓗꓪ ꓠꓬ ꓬꓲ ꓡꓰ ꓮ ꓡꓲ ꓛꓱꓽ ꓗꓷ ꓠꓬ ꓖꓳ ꓡꓱ ꓒꓬꓱꓼ ꓡ ꓡꓳ꓿ ꓖꓳ ꓡꓱ ꓢꓲ ꓬꓲ ꓕꓵꓼ ꓪ ꓮ ꓡꓲ ꓓꓳ ꓗꓷ ꓠꓬ ꓖꓳ ꓡꓱ ꓕꓶꓻ ꓡꓰˍ ꓡꓳ꓿ ꓖꓳ ꓟ ꓑꓶꓸ ꓓꓴ ꓠꓲ ꓪꓴ-ꓢ ꓠꓬ ꓬꓲ ꓚꓰꓼ ꓔ ꓟ ꓙꓲꓽ ꓔꓯ ꓖꓳ ꓟꓳꓸ ꓖꓶ ꓠꓹ ꓟ ꓬꓲ ꓘꓪ 3 ꓝꓲꓸ 4 ꓝꓲꓸ ꓗꓪ ꓛꓳꓽ ꓕꓯ ꓠꓬ ꓛꓱꓽ ꓠꓹ ꓟ ꓬꓲ ꓥꓳꓽ ꓟꓽ ꓙꓳ ꓥ ꓟꓲ ꓬꓲ ꓢꓯꓼ ꓠꓬ ꓟꓲ ꓠꓯ ꓑꓶꓸ ꓗꓪ ꓛꓲ ꓑ ꓙꓽ ꓙꓳ ꓐꓯ ꓕꓯ ꓟꓲꓽ ꓟꓲ ꓓꓳ ꓡ ꓠꓬ ꓠꓬꓹ ꓟ ꓧꓶꓸ ꓕꓯ ꓙꓬꓽ ꓡꓯꓼ ꓡꓯꓼ ꓐꓯ ꓔ ꓥꓳ꓿ ꓠꓬꓽ ꓡꓯꓼ ꓡꓯꓼ ꓟ ꓧꓶꓸ ꓕꓯ ꓟꓶˍ ꓟꓽ ꓡꓯꓼ ꓡ ꓕꓽ ꓗꓸ ꓠꓯꓸ ꓠꓬ ꓙꓵꓽ ꓟꓶˍ ꓥꓳ꓿ ꓮꓸ ꓖꓸ ꓠꓯ ꓢ ꓘꓪ ꓚꓳꓹ ꓡꓰ ꓡꓰ ꓮꓸ ꓖꓸ ꓟꓶˍ ꓟ ꓖꓶ ꓟꓲꓽ ꓟꓲ ꓛꓲ ꓡꓯꓼ ꓟ ꓠꓬ ꓟꓴꓽ ꓗꓪ ꓕꓲ ꓡ ꓟ ꓔꓯ ꓟꓳꓻ ꓢꓲ ꓠꓲ ꓳ ꓡꓰ ꓮ ꓡꓯ ꓗꓸ ꓠꓯꓸ ꓠꓯ ꓞꓳ ꓤ ꓮꓽ ꓙꓵ ꓕꓱ ꓡꓱ ꓔꓴ ꓡ ꓢꓲ ꓠꓲ ꓛꓬꓼ ꓐꓲ ꓛꓬ ꓗꓪ ꓕꓱ ꓡꓱ ꓛꓬꓼ ꓐꓲ ꓛꓬ ꓗꓪ ꓕꓱ ꓢꓳ ꓡ ꓓꓴ ꓟ ꓥꓳ꓿ ꓥ ꓕꓯ ꓠꓬ ꓟꓲ ꓬꓰ ꓕꓯ ꓠꓬ ꓬꓲ ꓡ ꓬꓲ ꓗꓴꓸ ꓠꓬ ꓬꓲ ꓧꓪꓽ ꓧꓪ ꓠꓹ ꓡꓲ ꓛꓲ ꓗꓪ ꓣꓳ ꓓꓳ ꓡ ꓢꓲ ꓠꓲ ꓢ ꓘꓪ ꓧꓪ ꓤ ꓢꓲ ꓠꓲ ꓟꓶꓽ ꓕꓲ ꓫꓬꓼ ꓡ ꓠꓬ ꓬꓲ ꓔ ꓖꓴ ꓗꓪ ꓬꓲ ꓘꓴ ꓗꓪ ꓮ ꓘꓴ ꓗꓪ ꓡꓱꓼ ꓬꓰ ꓡꓳ ꓐꓯ ꓔꓯ ꓐꓯꓳ꓿ ꓟꓲ ꓬꓰ ꓥ ꓟꓲ ꓟꓲ ꓣꓳ ꓐꓯ ꓟ ꓢꓷꓸ ꓙ ꓟꓳ ꓙ ꓢꓴ ꓙꓳˍ꓿ ꓐꓯ ꓓꓴ ꓠꓲ ꓬꓲ ꓢꓯꓼ ꓑ ꓙꓽˍ ꓡꓳ꓾ ꓬꓲ ꓑꓽ ꓧꓪꓹ ꓛꓱꓽ ꓔꓬ ꓡꓳ ꓐꓯˍ ꓟ ꓠꓬ ꓟꓲꓽ ꓟꓲ ꓠꓬ ꓠꓯꓼ ꓝꓲꓸ ꓟꓶꓼ ꓡꓳ ꓝꓲꓸ ꓟꓶꓼ ꓘꓶꓽ ꓝꓲꓸ ꓟ ꓕꓱ ꓟ ꓥ ꓟꓲ ꓪꓴ-ꓢ ꓬꓲ ꓔꓯ ꓥꓳ꓿ ꓳ ꓡꓱ ꓠꓬꓲ ꓕꓱ ꓟ ꓑꓶꓸ ꓓꓴ ꓠꓲ ꓟꓲ ꓛꓬ ꓗꓪ ꓮꓽ ꓙꓵ ꓡꓱꓸꓼ ꓠꓬ ꓟꓲꓽ ꓟꓲ ꓓꓳ ꓡ ꓟ ꓐꓰ ꓓꓵꓽ ꓙꓰˍ ꓟ ꓮꓽ ꓙꓵ ꓑꓽ ꓧꓪꓹ ꓛꓱꓽ ꓔꓬ ꓟ ꓕꓱ ꓟ ꓔꓯ ꓖꓪ ꓟ ꓥꓳ ꓡꓳ ꓥ ꓡꓳ ꓐꓰ ꓣꓳ ꓢꓷꓸˍ ꓡꓳ꓿ ꓠꓬꓲ ꓘꓶꓻ ꓗꓪ ꓣꓳ ꓖꓰ ꓠꓹ ꓟ ꓐꓱ ꓶ ꓠꓬ ꓣꓳ ꓟꓸ ꓕꓳ ꓶ 2 ꓕꓱ 15 ꓝꓲꓸ ꓗꓪ ꓠꓬ ꓕꓱ ꓡꓱ ꓐꓯˍ ꓡꓳ꓿ ꓕꓱ ꓗꓪ ꓐꓰ ꓬꓲ ꓪꓽ ꓠꓲꓹ ꓟ ꓗꓪ ꓙꓳˍ ꓟ ꓙꓵꓽ ꓗ ꓟꓲꓽ ꓔꓯ ꓟꓳꓸ ꓖꓶ ꓓꓳ ꓡ ꓢꓲ ꓬꓲ ꓪꓽ ꓦꓰꓼ ꓠꓲꓹˍ ꓟꓲ ꓖꓳ ꓟ ꓔꓯ ꓢꓷꓸ ꓙ ꓟꓳ ꓙ ꓢꓲ ꓠꓬꓲ ꓬꓲ ꓪꓽ ꓠꓲꓹ ꓟ ꓡꓰ ꓬꓲ ꓪꓽ ꓔꓯ ꓛꓬꓻ ꓖꓴ ꓓꓰ ꓥ ꓠꓬ ꓓꓽ ꓔꓳꓹ ꓕꓱ ꓡꓱ ꓗꓹ ꓡꓳ ꓐꓯˍ ꓥ꓿ ꓕꓱ ꓗꓪ ꓣꓳ ꓟꓸ ꓕꓳ ꓶ 2 ꓕꓱ 15 ꓝꓲꓸ ꓗꓪ ꓪꓴꓸ ꓡꓰ ꓐꓯ ꓔ ꓠꓬꓲ ꓘꓶꓻ ꓕꓲ ꓘꓶꓽ ꓗꓪ ꓘꓽ-ꓢꓲ-ꓢꓯꓸ ꓐꓯˍ ꓟ ꓪ꓿ ꓕꓱ ꓗꓪ ꓦꓲ ꓠꓲꓹ ꓚꓲ ꓠꓲꓹ ꓢꓷꓸ ꓠꓲꓹ ꓪꓴ-ꓢ ꓡꓰ ꓖꓶ ꓔ ꓡꓳ ꓐꓯ ꓠꓲꓹ ꓫꓵꓽ ꓞꓳ ꓤ ꓕꓱ ꓟ ꓔꓯ ꓮꓽ ꓙꓵ ꓒ ꓐꓲ ꓖꓶ ꓔ꓿ ꓪꓴ-ꓢ ꓔꓯ ꓧꓪ ꓗꓴꓸ ꓠꓹ ꓟ꓾ ꓓꓵꓽ ꓙ ꓗꓴꓸ ꓠꓹ ꓟ꓾ ꓟꓽ ꓟꓲ ꓠꓹ ꓟ꓾ ꓙꓽ ꓜꓲꓼ ꓗꓴꓸ ꓠꓹ ꓟ꓾ ꓑꓮꓲ ꓠꓹ ꓟ ꓮꓽ ꓙꓵ ꓡꓱꓸꓼ ꓠꓬ ꓪꓴ-ꓢ ꓡꓰ ꓙꓽ ꓖꓶ ꓔ ꓢꓲ ꓠꓲ ꓪꓴ-ꓢ ꓠꓬ ꓔꓱꓹ ꓠꓬꓲ ꓔꓬ꓿ ꓮꓽ ꓟ ꓢꓯꓼ ꓕꓵꓼ ꓟꓽ ꓢꓯꓼ ꓕꓵꓼ ꓐꓯˍ ꓟ ꓪ ꓐꓶ ꓓꓴ ꓠꓲ ꓮꓸ ꓐꓱ ꓦꓬꓼ ꓠꓬꓲ ꓗꓪ ꓥ ꓟꓲ ꓕꓯ ꓮꓸ ꓐꓱ ꓔꓲ ꓓꓴ ꓠꓬ ꓧꓪ ꓡꓰꓳ ꓥ꓿ ꓕꓱ ꓟ ꓶ ꓦꓲ ꓠꓲꓹ ꓕꓱ ꓟ ꓗꓪ ꓚꓳ ꓓꓵꓽ ꓙꓽ ꓢꓲ ꓠꓲ ꓟꓽ ꓥ꓿ ꓞꓳ ꓟꓳꓽ ꓔꓯ ꓡꓰ ꓠꓲ ꓧꓪ ꓫꓵꓽ ꓢꓲ ꓖꓶ ꓠꓹ ꓔ꓿ ꓙꓲˍ ꓟ ꓢꓲ ꓞꓳ ꓟꓳꓽ ꓖꓶ ꓠꓹ ꓔ꓿ ꓟꓽ ꓙꓲˍ ꓟ ꓢꓲ ꓢꓲ ꓠꓽ ꓬꓲ ꓐꓲꓽ ꓟ ꓢꓲ ꓖꓶ ꓟꓽ ꓓ ꓐꓯ ꓢꓲ ꓠꓲ ꓟꓽ ꓬꓯꓼ ꓟꓽ ꓬꓯꓼ ꓟꓽ ꓐꓯ꓿ ꓮ ꓐꓱ ꓠꓽ ꓢꓲ ꓑꓯ ꓫꓬ ꓪꓴ-ꓢ ꓔꓯ ꓔꓲ ꓖꓶ ꓕꓯ ꓥꓳ꓿ ꓮ ꓐꓱ ꓐꓯ ꓢꓲ ꓪꓴ-ꓢ ꓘꓴ ꓣꓴ ꓖꓶ꓿ ꓔꓯ ꓥꓳ ꓕꓱ ꓟ ꓐꓯ ꓐꓯ ꓠꓬ ꓦ ꓟꓲ ꓦ ꓐꓽ ꓗꓪ ꓶ ꓥ ꓐꓯ ꓡꓰ ꓠꓲ ꓦꓲ ꓕꓲ ꓦꓲ ꓟꓳꓻ ꓕꓯ ꓬꓲ ꓕꓱ ꓟ ꓟꓲ ꓫꓵ ꓟꓲ ꓟꓽ ꓙꓳ ꓠꓴ ꓟ ꓟꓶ ꓙꓳ ꓡ ꓐꓯ ꓡꓯ ꓕꓱ ꓡꓱ ꓐꓯ ꓢꓴ ꓮ ꓡꓲ ꓟꓯꓸ ꓟꓽ ꓙꓳ꓿ ꓕꓱ ꓟ ꓮ ꓡꓲ ꓟꓯꓸ ꓫꓬꓹ ꓢꓯꓼ ꓕꓱ ꓬꓲ ꓢꓲ ꓒꓽ ꓕꓱ ꓟ ꓔꓯ ꓚꓲ ꓚꓬꓴ ꓫꓵꓽ ꓕꓱ ꓡꓱ ꓫꓵꓽ ꓦꓲ ꓮꓽ ꓘꓶꓸ ꓟꓲ ꓓꓳꓽ ꓙꓳ ꓫꓵꓽ ꓦꓲ ꓕꓲ ꓦꓲ ꓫꓬꓹ ꓔ ꓥꓳ ꓐꓯ ꓕꓱ ꓗꓪ ꓠꓽ ꓒꓴ ꓙꓲ ꓒ ꓘꓶꓸ ꓓꓻ ꓒ ꓔꓬ ꓐꓷˍ ꓟ ꓐꓯ ꓠꓴ ꓟ ꓮ ꓕꓱ ꓡꓱ ꓐꓯ ꓠ ꓗꓷ ꓬꓰ ꓥ ꓟ ꓥ꓿ ꓟꓴꓽ ꓗꓪ ꓟꓲ ꓠꓯ ꓕꓱ ꓟ ꓔꓯ ꓚꓰꓼ ꓢꓴ ꓕꓱ ꓟ ꓬꓲ ꓢꓲ ꓒꓽ ꓟꓽ ꓙꓳ ꓐꓯˍ ꓟ ꓠꓬ ꓮꓸ ꓫꓵ ꓥ꓿ ཚོགས་རྫས་ꓬꓲ ꓗꓴ ꓓꓵꓽ ꓠꓽ ཚོགས་རྫས་ꓥ ꓢꓲ ꓠꓲꓹ ꓟ ꓠꓽ ꓧꓪꓽ ꓔꓯ ꓫꓱꓸ ꓫꓵꓽ ꓐꓯ ꓓꓻ ꓥ꓿ ꓪꓴꓸ ꓟꓽ ꓑꓶꓸ ꓓꓴ ꓠꓬꓲ ꓪꓴ-ꓢ ꓟꓽ ꓙꓳ ꓐꓯˍ ꓟ ꓠꓬ ꓗꓳ-ꓟꓴ-ꓠꓲꓹ ꓗꓴꓷꓼ ꓓꓰ ꓐꓯ ꓫꓵꓽ ꓡꓴꓽ ꓔꓯ ꓦ ꓡꓱ ꓢꓴ꓾ ꓡꓴꓽ ꓔꓯ ꓦ ꓡꓱ ꓢꓴ ꓠꓽ ꓪꓴ-ꓢ ꓔꓯ ꓪꓴꓸ ꓡꓰ ꓢꓸ ꓙꓲ ꓐꓯ ꓪꓴ-ꓢ ꓔꓯ ꓔꓳꓹ ꓫꓵꓽ꓿ ꓮꓸ ꓫꓵ ꓑꓶꓸ ꓓꓴ ꓐꓯ ꓠꓬ ꓪꓴ-ꓢ ꓣꓱꓽ ꓔꓯ ꓚꓰꓼ ꓔ ꓟ ꓠꓬ ꓥꓪ ꓠꓬ ꓞꓳ ꓑ ꓤ ꓥ꓾ ꓥꓪ ꓠꓬ ꓤ ꓟꓶ ꓤ ꓥ ꓐꓯˍ ꓟ ꓶ ꓒꓬꓼ ꓢꓷꓸ ꓖꓴ ꓐꓱ ꓞꓶ ꓕꓱ ꓡꓱ ꓖꓪꓽ ꓠꓬꓲ ꓔ꓾ ꓟꓲꓽ ꓕꓱ ꓡꓱ ꓬꓰ ꓠꓬꓲ ꓔ꓾ ꓟꓲꓽ ꓐꓲꓽ ꓘꓶꓽ ꓕꓱ ꓡꓱ ꓙꓳˍ ꓕꓲ ꓟꓸ ꓟꓽ ꓛꓵˍ ꓥ꓿ ꓖꓳ ꓡꓱ ꓥ ꓟꓲ ꓮ ꓟꓶ ꓡꓰ ꓗꓷ ꓡꓳ ꓪ꓿ ꓤ ꓟꓶ ꓤ ꓢꓴ ꓤ ꓟꓶ ꓤ ꓞꓳ ꓘꓹ ꓔꓶ꓾ ꓞꓳ ꓑ ꓤ ꓢꓴ ꓞꓳ ꓑ ꓤ ꓟꓲ ꓖ ꓡ ꓢ ꓪ ꓙꓳ꓿ ꓮ ꓕꓱ ꓟ ꓔꓯ ꓮꓽ ꓚꓲꓸ ꓚꓬ ꓖꓪꓽ ꓙꓱ ꓠꓬꓲ ꓟꓴꓽ ꓗꓴꓸ ꓓꓵ ꓓꓵ ꓗꓪ ꓪꓴ-ꓢ ꓠꓲ ꓬꓰ ꓔ ꓓꓴ ꓟ ꓕꓯꓽ ꓢꓲ ꓗꓪ ꓥ ꓠꓴꓽ ꓢꓷꓸ ꓟꓬꓽ ꓠꓬꓲ ꓓꓻ ꓐ ꓕꓲ ꓧꓪꓹ ꓪ ꓖꓬ ꓮꓽ ꓚꓲꓸ ꓛꓲ ꓐꓯ ꓥꓳ ꓐꓯ ꓠꓬ ꓮ ꓟ ꓠꓬꓲ ꓘꓶꓽ ꓮ ꓡꓲ ꓠꓬ ꓢ ꓘꓶꓽ ꓗꓪ ꓐꓯ ꓕꓽ ꓠꓬ ꓞꓳ ꓪꓽ ꓓꓽ ꓟ ꓞꓲ ꓚꓴꓽ ꓗꓪ ꓟ ꓟꓸ ꓟꓲ ꓠꓬ ꓓꓳ ꓙꓰ ꓕꓳ 20 ꓕꓱ 3 ꓝꓲꓸ ꓗꓪ ꓐꓰ 7 ꓝꓲꓸ ꓗꓪ ꓖꓶ ꓕꓱ ꓗꓪ ꓓꓵꓽ ꓟ ꓥꓳ꓿ ꓥ ꓕꓱ ꓟ ꓣꓳ ꓧꓪ ꓔꓬ ꓥꓳ꓿ ꓕꓱ ꓗꓪ ꓠꓬ ꓥꓪ ꓟꓽ ꓥ ꓠꓬ ꓠꓱꓸ ꓐꓯꓼ ꓪꓴ-ꓢ ꓙꓳ ꓟꓽ ꓓ ꓕꓲ ꓬꓲ ꓐꓬꓱꓽ ꓜꓰꓻ ꓟꓽ ꓓ꓾ ꓮꓽ ꓔꓳ ꓬꓲ ꓟꓲ ꓞꓶꓻ ꓟꓽ ꓓ꓾ ꓠꓽ ꓠꓬꓲ ꓔꓯ ꓒꓵꓽ ꓠ ꓔ ꓡꓳ꓿ ꓮꓽ ꓐꓽ ꓮ ꓟ ꓔꓯ ꓒꓵꓽ ꓢꓰꓼ ꓟꓽ ꓓ꓾ ꓘꓴꓽ ꓟꓽ ꓓ꓾ ꓢꓴ ꓤ ꓟꓶ ꓛꓬ ꓟꓽ ꓓ꓾ ꓟꓽ ꓔꓱꓹ ꓟ ꓢꓷꓸ ꓙ ꓟꓳ ꓙ ꓓꓴ ꓬꓰ ꓟꓽ ꓓ꓾ ꓠꓲꓹ ꓦꓯꓸ ꓟꓽ ꓓ꓿ ꓕꓲ ꓞꓲ ꓘꓶꓽ ꓙꓳˍ ꓥ ꓟꓲ ꓠꓬꓲꓸ ꓟꓲ ꓕꓱ ꓟ ꓠꓽ ꓪꓴ-ꓢ ꓠꓲ ꓔꓶ ꓔ ꓟ ꓟꓳ-ꓫꓲ ꓙꓵꓽ ꓗ ꓥ ꓡꓳ꓿ ꓥ ꓟꓳ-ꓫꓲ ꓙꓵꓽ ꓗ ꓕꓱ ꓟ ꓟꓽ ꓙꓲ ꓪꓯꓼ ꓐꓯ ꓕꓯ ꓙꓲꓻ ꓛꓳ ꓟꓽ ꓘꓴ ꓟ ꓡꓰ ꓥ꓿ ꓘꓶꓽ ꓫꓵꓽ ꓐꓲꓽ ꓕꓱ ꓟ ꓠꓬ ꓘꓶꓽ ꓫꓵꓽ ꓫꓵꓽ ꓗꓪ ꓣꓴ ꓗꓷ ꓔ ꓬꓲ ꓠꓲꓹ ꓟ ꓟ ꓕꓲ ꓟ ꓑꓶꓸ ꓓꓴ ꓠꓲ ꓕꓱ ꓗꓪ ꓐꓯ ꓠꓲꓹ ꓫꓵˍ ꓟ ꓠꓬ ꓥ ꓒꓲ-ꓡꓲ-ꓒꓲ 3 ꓕꓱ 5 ꓝꓲ ꓗꓪ ꓠꓬ ꓥ ꓕꓱ ꓟ ꓠꓲꓽ ꓐꓬꓱꓽ ꓔꓯ ꓪꓴꓸ ꓓꓵ ꓕꓵꓼˍ ꓟ ꓠꓬ ꓣꓱꓽ ꓙˍ ꓟ ꓠꓬ ꓪꓴꓸ ꓓꓵ ꓕꓵꓼˍ ꓟ ꓥꓳ ꓐꓯꓳ ꓥ꓿ 2 ꓕꓲ-ꓟꓳ-ꓕꓲ-ꓪꓴ ꓕꓳ ꓶ 3 ꓕꓱ 4 ꓝꓲ ꓗꓪ ꓠꓬ ꓬꓲ ꓪꓽ ꓠꓬ ꓟꓲ ꓪꓴ-ꓢ ꓔꓯ ꓠꓲꓹ ꓠꓵˍ ꓟ ꓕꓯꓽ ꓢꓲ ꓗꓪ ꓠꓬ ꓟꓲ ꓠꓯ ꓔꓯ ꓠꓲꓹ ꓗꓪ ꓫꓵ ꓓꓴ ꓔꓯ ꓠꓲꓹ ꓠꓵˍ ꓡꓳ ꓐꓯ꓿ ꓝꓮꓲ ꓠꓬ ꓥ ꓠꓱꓸ ꓐꓯ ꓮꓸ ꓫꓵ ꓔꓯ ꓥ ꓟꓲ ꓪꓴꓸ ꓚ ꓑꓰꓸ ꓢꓲ ꓠꓲ ꓠꓻ ꓐ ꓕꓲ ꓓꓵꓽ ꓙ ꓛꓲˍ ꓟ ꓠꓬ ꓣꓳ ꓪꓴ-ꓢ ꓥ ꓐꓯ ꓢꓲ ꓠꓲ ꓠꓱꓸ ꓐꓯ ꓪꓴ-ꓢ ꓙꓳ ꓟꓽ ꓓ ꓮꓸ ꓐꓬꓱꓽ ꓜꓰ ꓟꓽ ꓓ ꓐꓯˍ ꓟꓲ ꓪꓴ-ꓢ ꓧꓪ ꓢꓴ ꓮꓸ ꓫꓵ ꓐꓯ ꓖꓴ ꓟꓽ ꓓ꓿ ꓕꓱ ꓟ ꓠꓲꓹ ꓟꓲ ꓟꓳ-ꓫꓲ ꓙꓵꓽ ꓗ ꓠꓬ ꓟꓳ-ꓫꓲ ꓠꓬ ꓢꓲ ꓒꓽ ꓬꓰ-ꓢꓴ ꓟꓲ ꓛꓬ ꓪ ꓡ ꓠꓹ ꓟ ꓬꓲ ꓔꓯ ꓐꓬꓱꓽ ꓥ ꓢꓲ ꓬꓲ ꓔꓯ ꓖꓶˍ ꓟ ꓙꓵꓽ ꓗ ꓠꓬ ꓢꓲ ꓠꓽ ꓪꓽ ꓚꓲ ꓗꓪ ꓥ ꓡꓳ꓿ ꓢꓲ ꓒꓽ ꓬꓰ-ꓢꓴ ꓠꓬ ꓟꓲ ꓛꓬ ꓗꓪ ꓡ ꓕꓯ ꓣꓱꓽ ꓛꓰ ꓙꓵꓽ ꓗ ꓠꓬ ꓖ-ꓡꓲ-ꓡꓲ ꓪꓽ ꓚꓲ ꓗꓪ ꓟ-ꓕꓲ ꓕꓳ 5 ꓕꓱ 6 ꓕꓱ 7 ꓝꓲ 7 ꓕꓱ ꓕꓲ ꓟ ꓗꓪ ꓒ ꓐꓲ ꓐꓳ ꓔ ꓥ ꓥ꓿ ꓖꓳ ꓡꓱ ꓥ ꓟꓲ ꓐꓹ ꓐ ꓪꓴ-ꓢ ꓕꓱ ꓟ ꓔꓯ ꓟꓳ ꓮ ꓟꓬ ꓛꓲ ꓐꓯ ꓔ ꓟ ꓟꓶ ꓣꓳ ꓐꓯ ꓖꓴ ꓟꓽ ꓓ꓿ ꓮ ꓟꓶ ꓡꓲ ꓘꓶꓽ ꓕꓲ ꓘꓶꓽ ꓔꓯ ꓣꓳ ꓓꓵꓽ ꓙ ꓡꓯ꓿ ꓡꓲ ꓘꓶꓽ ꓔꓯ ꓠꓬ ꓮꓽ ꓢꓳ ꓐꓯˍ ꓟ ꓡꓲ ꓐꓰ ꓥ ꓐꓯ ꓘꓶꓽ ꓠꓬ ꓧꓪꓽ ꓗꓴ ꓓꓵꓽ ꓒꓬꓱꓼ ꓡꓳ ꓐꓯˍ ꓟ ꓕꓱ ꓟ ꓟꓳꓻ ꓟꓽ ꓓ ꓟ ꓪꓴ-ꓢ ꓠꓬ ꓟꓳꓻ ꓓ ꓟ ꓕꓲ ꓡꓬꓹ ꓜꓽ ꓕꓲ ꓡꓬꓹ ꓙ ꓧꓳꓽ ꓟ ꓢ ꓢꓲ ꓢ ꓘꓳꓼ ꓟꓲ ꓠꓯ ꓗꓪ ꓔꓬ ꓠꓹ ꓟ ꓲ-ꓟ-ꓠꓴ-ꓡꓲ ꓬꓰ ꓠꓹ ꓟ ꓕꓲ ꓗꓪ ꓡ ꓪ꓿ ꓪꓴꓸ ꓡꓰ ꓠꓬꓲ ꓟꓲ ꓛꓬ ꓗꓪ ꓡ ꓓꓴ ꓟ ꓕꓲ ꓗꓪ ꓡꓴꓽ ꓘꓹ ꓕꓳ ꓶ 2 ꓕꓱ 32 ꓝꓲꓸ ꓗꓪ ꓥ ꓟꓲ ꓮ ꓡꓲ ꓐꓯ ꓬꓲ-ꓢꓷ-ꓡꓰ ꓐꓴ ꓟꓲ ꓓꓳꓽ ꓐꓶꓽ ꓞꓳ ꓐꓴ ꓠꓬꓲ ꓟꓳꓻ ꓓꓴ ꓕꓲ ꓕꓱ ꓟ ꓬꓲ-ꓢꓷ-ꓡꓰ ꓐꓱ ꓶ ꓓꓰꓽ ꓡꓺꓳ ꓫꓵꓽ ꓟꓽ ꓥ꓾ ꓐꓶꓽ ꓞꓳ ꓐꓴ ꓐꓱ ꓶ ꓓꓰꓽ ꓡꓺꓳ ꓫꓵꓽ ꓟꓽ ꓥ꓿ ꓬꓰ-ꓢꓴ ꓟꓽ ꓡ ꓧꓶꓸ ꓕꓯ ꓗꓪ ꓠꓬ ꓕꓱ ꓟ ꓥ ꓠꓴꓽ ꓠꓽ ꓪꓴ-ꓢ ꓙꓳ ꓢꓴ ꓪꓴ-ꓢ ꓐꓯ ꓘꓶꓽ ꓡꓰ ꓥ ꓠꓴꓽ ꓔꓯꓸ ꓓꓰꓽ ꓕꓲ ꓬꓲ-ꓢꓷ-ꓡꓰ ꓐꓴ ꓖꓶ ꓕꓱ ꓡꓱ ꓐꓯ ꓥ꓿ ꓐꓶꓽ ꓞꓳ ꓐꓴ ꓥ ꓟꓲ ꓪꓴ-ꓢ ꓟꓽ ꓙꓳ ꓢꓴ ꓥꓳ ꓡꓳꓸ ꓓꓴ ꓟꓽ ꓙꓳ ꓢꓴ ꓔꓲ ꓔꓬ ꓥ ꓐꓰ ꓬꓲ-ꓩꓴ-ꓢꓴ ꓕꓳ ꓶ ꓗꓪ ꓕꓱ ꓡꓱ ꓐꓯ ꓪ꓿ ꓪ ꓟ ꓑꓶꓸ ꓓꓴ ꓠꓬꓲ ꓢꓲ ꓒꓽ ꓬꓰ-ꓢꓴ ꓟꓲ ꓛꓬ ꓗꓪ ꓡꓻ ꓟ ꓠꓬ ꓮꓽ ꓙꓵ ꓟ ꓔꓯ ꓕꓲ ꓡꓬꓹ ꓠꓲꓹ ꓠꓵˍ ꓥ ꓟꓽ ꓡꓳ ꓗꓷ ꓟ꓿ ꓐꓯ ꓓꓴ ꓟ ꓕꓲ ꓟ ꓢꓷꓸ ꓙ ꓟꓳ ꓙ ꓓꓴ ꓐꓱ ꓥ ꓪ꓿ ꓮ ꓓꓽ ꓠꓬ ꓝꓮꓲ ꓕꓲ ꓘꓶꓽ ꓠꓬ ꓢꓲ ꓒꓽ ꓬꓳ-ꓦ ꓕꓳ 14 ꓕꓱ 9 ꓝꓲ ꓗꓪ ꓠꓬ ꓥꓪ ꓔꓯ ꓟꓳꓻ ꓢꓴ ꓠꓬ ꓐꓹ ꓐ ꓔꓯ ꓟꓳꓻ ꓥꓳ ꓕꓱ ꓒꓲ-ꓡꓲ ꓠꓲ ꓠꓴ ꓮ ꓡꓲ ꓐꓱ ꓫꓵꓽ ꓥ꓾ ꓐꓹ ꓐ ꓥꓪ ꓠꓴ ꓔꓯ ꓟꓳꓼ ꓡꓯ ꓐꓯ ꓗꓪ ꓛꓲ꓿ ꓖꓳ ꓡꓱ ꓥ ꓟꓲ ꓬꓳ-ꓦ ꓕꓳ 10 ꓕꓱ 30 ꓝꓲ ꓗꓪ ꓥꓪ ꓐꓰ ꓐꓹ ꓐ ꓠꓬ ꓕꓲ ꓟꓳꓼ ꓥꓳ꓿ ꓮꓸ ꓫꓵ ꓗꓳꓸ ꓫꓵ ꓠꓬꓲꓸ ꓫꓵ ꓔ ꓚꓲꓸ ꓚ ꓪꓴꓸ ꓡꓰ ꓐꓯ ꓡ ꓪ꓿ ꓮ ꓟ ꓑꓶꓸ ꓓꓴ ꓠꓬꓲ ꓕꓱ ꓗꓪ ꓢꓲ ꓒꓽ ꓬꓰ-ꓢꓴ ꓟꓲ ꓛꓬ ꓗꓪ ꓡ ꓟ ꓠꓬ ꓟꓲ ꓓꓽ ꓟ ꓟꓲ ꓓꓽ ꓟ ꓐꓱ ꓡ ꓓꓴ ꓟ ꓥꓳ꓿ ꓟ-ꓕꓲ ꓕꓳ 11 ꓕꓱ 29 ꓝꓲ ꓗꓪ ꓠꓬ ꓥꓪ ꓔꓯ ꓔꓯ ꓢꓳ ꓡꓯ꓾ ꓥꓪ ꓡ ꓡꓰ ꓓꓵ ꓡꓯ ꓕꓲ ꓐꓯ ꓥ꓿ ꓮ ꓕꓯ ꓳꓸ ꓟ ꓠꓬ ꓡ ꓡꓰ ꓕꓱ ꓟ ꓠꓬ ꓠꓬꓲꓽ ꓣꓳ ꓠꓲ ꓛꓲ ꓠ ꓔ ꓕꓯ ꓕꓲ ꓛꓱꓽ ꓠꓬ ꓢꓲ ꓒꓽ ꓬꓰ-ꓢꓴ꓾ ꓕꓲ ꓛꓱꓽ ꓠꓬ ꓕꓲ ꓑꓶꓸ ꓠꓬ ꓣꓳ꓿ ꓕꓱ ꓡꓰ ꓟꓯꓻ ꓢꓲ ꓠꓲ ꓪꓴ-ꓢ ꓟꓲꓽ ꓬꓲꓼ ꓓꓴ ꓔꓯ ꓢꓲ ꓐꓯ ꓔ ꓟ ꓥ ꓡꓳ ꓐꓰ ꓣꓳ ꓢꓷꓸ ꓡꓳ꓿ 1 ꓬꓳ-ꓦ 3 ꓕꓱ 8 ꓝꓲ ꓗꓪ ꓠꓬ ꓠꓲꓽ ꓪ ꓔꓲ ꓟꓲꓽ ꓕꓱ ꓟ ꓟꓶꓽ ꓝꓲ ꓠꓹ ꓟ꓾ ꓠꓲꓽ ꓓꓵꓽ ꓞꓹ ꓢꓴ ꓔꓯ ꓖꓼ ꓠꓹ ꓟ꓾ ꓓꓵꓽ ꓓꓵꓽ ꓓꓳ ꓓꓳ ꓬꓰ ꓢꓲ ꓠꓲ ꓘꓶꓻ ꓡꓶꓽ ꓓꓴ ꓟꓽ ꓙꓲ ꓠꓹ ꓟ꓾ ꓪꓴ-ꓢ ꓦ ꓔꓬ ꓡ ꓝꓲ ꓠꓹ ꓟ꓾ ꓠꓲꓽ ꓪ ꓔꓲ ꓬꓲ ꓟꓲꓽ ꓕꓱ ꓟ ꓟꓶꓽ ꓝꓲ ꓐꓰ ꓢꓲ ꓒꓽ ꓬꓰ-ꓢꓴ ꓡ ꓡꓳ ꓟꓽ ꓡ ꓟꓽ ꓓ ꓕꓲ ꓐꓯ꓿ ꓫꓵꓻ ꓥꓳ ꓬꓳ-ꓦ ꓕꓳ 15 ꓕꓱ 3 ꓝꓲ ꓗꓪ ꓠꓬ ꓥꓪ ꓐꓯ ꓘꓶꓽ ꓑ ꓙꓽ ꓢꓴ ꓠꓬ ꓮ ꓟꓶ ꓞꓹ ꓮ ꓟꓶ ꓛꓲ ꓮ ꓟꓶ ꓛꓲ ꓢꓲꓽ ꓫꓬ ꓡꓰꓳ ꓐꓯ ꓓꓵ꓿ ꓢꓲ ꓒꓽ ꓬꓰ-ꓢꓴ ꓟꓲ ꓛꓬ ꓗꓪ ꓡ ꓟ ꓠꓬ ꓢꓲꓽ ꓫꓬ ꓡꓰ ꓟ ꓟꓲꓽ ꓬꓰ ꓠꓹ ꓟ꓾ ꓖꓳ ꓕꓯ ꓢꓲ ꓢꓲꓽ ꓫꓬ ꓟ ꓦ ꓝꓲ ꓩꓴ ꓡ ꓠꓹ ꓟ꓾ ꓕꓱ ꓡꓱ ꓥ ꓡꓳ꓿ ꓢꓲꓽ ꓫꓬ ꓟ ꓟꓲꓽ ꓬꓰ ꓠꓹ ꓟ꓿ ꓬꓳ-ꓦ ꓕꓳ 14 ꓕꓱ 16 ꓝꓲ ꓗꓪ ꓥꓪ ꓬꓲ ꓛꓲ ꓠꓬ ꓢꓲꓽ ꓫꓬ ꓟ ꓦ ꓕꓲ ꓣꓳ ꓝꓲ ꓩꓴ ꓡ ꓕꓯ ꓠꓬ ꓠꓴ ꓪꓽ ꓠꓲꓹ ꓟ ꓗꓪ ꓔꓬ ꓡ ꓥꓳ ꓕꓱ ꓢꓲꓽ ꓫꓬ ꓟ ꓦ ꓝꓲ ꓠꓹ ꓟ ꓐꓱ ꓟꓲ ꓛꓬ ꓗꓪ ꓡ ꓓꓴ ꓟ ꓥ ꓪ꓿ ꓢ ꓣꓳ ꓕꓲ ꓗꓳ ꓓꓵꓽ ꓗꓪ ꓚꓳ ꓒ ꓐꓲ ꓐꓰ ꓕꓲ ꓗꓪ ꓣꓳ ꓔꓯ ꓖꓶ ꓡ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓔꓯ ꓟꓳꓸ ꓐꓯ ꓕꓯ ꓣꓳ ꓬꓲ ꓓꓽ ꓟ ꓦꓲ-ꓐꓲ-ꓣꓴ 10 ꓕꓱ 7 ꓝꓲꓸ ꓗꓪ ꓠꓬ ꓐꓹ ꓐꓽꓳ ꓠꓴ ꓠꓲꓹ ꓡꓶꓽ ꓬꓰ ꓠꓹ ꓟ ꓥꓪ ꓟꓲ ꓛꓬ ꓪ ꓡꓺꓳ꓿ ꓮ ꓟꓶ ꓠꓴ ꓥꓪ ꓔꓯ ꓣꓱꓽ ꓡꓯ ꓕꓱ ꓬꓲ ꓔꓯ ꓪꓴ-ꓢ ꓔꓯ ꓫꓸ ꓕꓱˍ ꓟ ꓣꓳ ꓥ ꓟꓲ ꓪꓴ-ꓢ ꓔꓯ ꓮ ꓕꓯ ꓥ ꓟꓲ ꓪꓽ ꓪꓴꓽ ꓘꓴ ꓪꓴ-ꓢ ꓐꓰ ꓕꓲ ꓪꓺꓼ ꓥꓪ ꓠꓴꓽ ꓠꓬ ꓪꓴ-ꓢ ꓐꓰ ꓕꓲ ꓪꓺꓼ ꓟꓲꓽ ꓬꓰ ꓢꓴ ꓥ ꓡꓳ ꓐꓰ ꓘꓳ-ꓡꓲ-ꓕꓴ ꯊꓳ 16 ꓕꓱ ꓗꓪ ꓐꓯˍ ꓟ ꓡꓰ ꓐꓰ ꓥ ꓡꓳ꓿ ꓪꓴꓸ ꓡꓰ ꓠꓬꓲ ꓕꓱ ꓗꓪ ꓖ-ꓡ-ꓕꓲ-ꓬ ꓕꓳ 4 ꓕꓱ 4 ꓝꓲꓸ ꓗꓪ ꓠꓬ ꓬꓲ ꓝꓲꓸ ꓬꓲ ꓙꓵꓹ ꓑꓲ ꓡ ꓕꓯ ꓬꓰ-ꓢꓴ ꓠꓬ ꓙꓵꓽ ꓗ ꓦꓬꓼ ꓠꓬꓲ ꓗꓪ ꓤ ꓟꓶ ꓤ ꓡꓰ ꓢꓷ ꓗꓷꓳ ꓕꓲ ꓐꓯˍ ꓥ꓿ ꓙꓵꓽ ꓗ ꓦꓬꓼ ꓠꓬꓲ ꓡꓲ BC 4 ꓘꓳꓼ ꓗꓪ ꓟꓲ ꓛꓬ ꓪ ꓡ ꓪ ꓥ꓿ BC ꓐꓰ ꓮ ꓓ ꓠꓬꓲ ꓗꓴ ꓚ ꓗꓪ ꓢꓲ ꓒꓽ ꓬꓰ-ꓢꓴ ꓥ ꓟꓲ ꓐꓯ ꓘꓶꓽ ꓥ ꓡꓳ꓿ ꓘꓶꓽ ꓫꓵꓽ ꓡꓱ ꓥ ꓟꓲ ꓐꓯ ꓘꓶꓽ ꓥ ꓡꓳ꓿ ꓘꓶꓽ ꓫꓵꓽ ꓫꓵꓽ ꓥ ꓟꓲ ꓐꓯ ꓘꓶꓽ ꓥ ꓡꓳ꓿ ꓪꓴ-ꓢ ꓟꓸ ꓟꓲ ꓡꓰ ꓥ ꓡꓳ꓿ ꓢꓯꓸ ꓔ ꓟ ꓬꓲ ꓢꓲ ꓒꓽ ꓠꓬ ꓢꓯꓸ ꓔ ꓟ ꓠꓬ ꓢꓲꓽ ꓫꓬ ꓕꓳ ꓶ ꓕꓱ ꓫꓵ ꓠꓯꓸꓼ ꓗꓪ ꓢꓯꓸ ꓔ ꓟ ꓠꓬ ꓢꓲ ꓒꓽ ꓬꓰ-ꓢꓴ ꓥ ꓡꓳ꓿ ꓠꓬꓲ ꓛꓱꓽ ꓟ ꓠꓬ ꓓꓴ ꓡꓯꓼ ꓡꓰ ꓐꓰ ꓗꓹ ꓢꓲ ꓟꓴꓽ ꓗꓪ ꓗꓪ ꓕꓱ ꓡꓰ ꓚꓰꓹ ꓬꓰ ꓓꓴ ꓧꓳꓽ ꓖꓰ ꓓꓴ ꓐꓱ ꓶ ꓕꓱ ꓡꓱ ꓙꓽ ꓖꓶ ꓔ ꓥ ꓐꓯ ꓓꓴ ꓟ ꓥꓳ꓿ ꓬꓲ ꓝꓲꓸ ꓑꓲ ꓡ ꓓꓴ ꓟ ꓔꓯ ꓢꓲ ꓐꓯ ꓕꓯ ꓘꓲ-ꓢꓲ-ꓟ ꓑꓯ ꓟꓸ ꓟꓲ ꓮ ꓡꓲ ꓗꓹ ꓥ ꓟꓲ ꓟꓽ ꓥ ꓥ ꓟꓲ ꓕꓱ ꓟ ꓕꓲ ꓘꓶꓽ ꓐꓯ ꓠꓲꓹ ꓫꓵ ꓢꓰꓽ ꓥ꓿ ꓬꓲ ꓝꓲꓸ ꓑꓲ ꓡ ꓓꓴ ꓟ ꓠꓽ ꓠꓲ ꓤ ꓟꓶ ꓤ ꓗꓳ ꓓꓱꓽ ꓗꓪ ꓟ ꓡꓲ ꓗꓳ ꓓꓱꓽ ꓗꓪ ꓠꓬꓹ ꓢꓲ ꓠꓲ ꓦꓵꓻ ꓝꓲꓸ ꓑꓲ ꓡ ꓢꓲ ꓦꓵꓻ ꓡꓳ ꓐꓱ ꓫꓵꓽ ꓠꓽ ꓟꓽ ꓥ꓿ ꓬꓲ ꓝꓲꓸ ꓑꓲ ꓡ ꓕꓯ ꓦꓵꓻ ꓝꓲꓸ ꓑꓲ ꓡ ꓕꓯ ꓐꓯˍ ꓟ ꓠꓬꓲ ꓮ ꓓꓯ ꓬꓲ ꓪꓽ ꓦꓬꓼ ꓠꓬꓲ ꓗꓪ ꓚꓳꓸˍ ꓡꓰ ꓪꓴ-ꓢ ꓠꓲ ꓬꓲ ꓝꓲꓸ ꓕꓱ ꓟ ꓙꓽ ꓖꓶ ꓢꓲ ꓠꓲ ꓑꓲ ꓡ ꓝꓲˍ ꓟ ꓥ꓿ ꓧꓪꓽ ꓙꓲ ꓧꓪꓽ ꓙꓲ ꓗꓪ ꓠ ꓗꓪ ꓬꓲ ꓚꓰ ꓪꓴꓸ ꓕꓳ ꓶ 3 ꓕꓱ 15 ꓝꓲꓸ ꓗꓪ ꓤ ꓟꓶ ꓤ ꓬꓲ ꓫꓵꓸ ꓗꓪ ꓐꓰ ꓠꓴ ꓓꓵꓽ ꓔꓲ ꓡ ꓥꓳ ꓕꓲ ꓩꓴ ꓔꓯ ꓕꓱ ꓡꓱ ꓐꓯ ꓠ ꓐꓯ꓿ ꓬꓲ ꓪꓴꓸ ꓟ ꓕꓱ ꓡꓱ ꓕꓱ ꓡꓱ ꓡ ꓓꓴ ꓠꓹ ꓟ ꓐꓱ ꓶ ꓪꓴꓸ ꓡꓰ ꓐꓰ ꓙꓽ ꓖꓶ ꓔ ꓢꓲ ꓠꓲ ꓬꓲ ꓙꓲ ꓖꓴ ꓟ ꓠꓽ ꓠꓲ ꓮ ꓕꓽ ꓐꓲ ꓡ ꓠ ꓗꓹ ꓐꓯ ꓕꓯ ꓪꓴ-ꓢ ꓐꓯ ꓘꓶꓽ ꓕꓱ ꓟ ꓠꓬ ꓞꓳ ꓫꓵꓽ ꓥ ꓕ ꓑꓳꓸ ꓔꓯ ꓖꓶ ꓠꓹ ꓟ ꓥ ꓟ ꓑꓶꓸ ꓓꓴ ꓠꓲ ꓕꓲ ꓗꓴꓷꓼ ꓡꓰ ꓕꓲ ꓗꓴꓷꓼ ꓕꓱ ꓡꓱ ꓡꓯꓸ ꓟꓽ ꓧꓪ ꓟꓽ ꓛꓲ ꓠ ꓖꓰ ꓖꓼ ꓕꓶꓽ ꓕꓶꓽ ꓕꓱ ꓡꓱ ꓗꓷ ꓡꓰ ꓟ ꓦꓬꓼ ꓠꓬꓲ ꓗꓪ ꓢꓲ ꓡ ꓠꓹ ꓟ ꓐꓱ ꓶ BC 606 ꓘꓳꓼ ꓗꓪ ꓐꓶꓽ ꓞꓳ ꓦꓬꓼ ꓠꓬꓲ ꓐꓶꓽ ꓞꓳ ꓔꓯ ꓡꓯꓼ ꓙꓱ ꓗꓷ ꓢꓲ ꓠꓲ ꓟꓷꓽ ꓠꓷꓹ ꓝꓸ ꓢꓴ ꓡꓰ ꓠꓲ ꓖꓪ ꓐꓶꓽ ꓞꓳ ꓗꓴꓷꓼ ꓗꓪ ꓐ-ꓐꓲ-ꓡꓶ ꓗꓪ ꓡꓰ ꓫꓸ ꓪ ꓢꓷꓸ ꓢꓴ ꓡꓰ ꓖꓳ ꓗꓪ ꓡꓰ ꓪꓴ-ꓢ ꓙꓵꓽ ꓪ ꓠꓬ ꓐꓶꓽ ꓞꓳ ꓡꓯꓼ ꓒꓯꓹ ꓗꓪ ꓖꓰ ꓝꓲ ꓢꓲ ꓠꓲ ꓕꓱ ꓡꓱ ꓬꓲ ꓪꓽ ꓔꓯ ꓠꓬ ꓕꓱ ꓡꓱ ꓗꓷ ꓔ ꓟ ꓬꓲ-ꓢꓷ-ꓡꓰ ꓐꓴ ꓔꓯ ꓠꓬ ꓪꓴꓸ ꓡꓰ ꓗꓷ ꓡꓰ ꓕꓽ ꓠꓬ ꓕꓲ ꓗꓴꓷꓼ ꓠꓬ ꓐ-ꓐꓲ-ꓡꓶ꓾ ꓠꓬꓲ ꓗꓴꓷꓼ ꓠꓬ ꓟꓲ-ꓓꓲ-ꓒ-ꓫꓬ꓾ ꓢ ꓗꓴꓷꓼ ꓠꓬ ꓬꓲ-ꓡꓲ-ꓢ-ꓓ꓾ ꓡꓲ ꓗꓴꓷꓼ ꓠꓬ ꓣꓳ-ꓟ꓿ ꓕꓱ ꓡꓱ ꓙꓵꓽ ꓪ ꓟ ꓖꓪ ꓛꓲ ꓕꓯ ꓣꓳ-ꓟ ꓦꓬꓼ ꓠꓬꓲ ꓗꓪ ꓢꓲ ꓢꓲ ꓒꓽ ꓬꓰ-ꓢꓴ ꓡ ꓝꓲ ꓛꓳ ꓐꓯ ꓕꓯ ꓖꓳ ꓕꓯ ꓡꓳ ꓫꓵꓽ ꓥ ꓟ ꓥ꓿ ꓮ ꓕꓯ ꓠꓬ ꓬꓰ-ꓢꓴ ꓡ ꓟ ꓡꓰ ꓟꓽ ꓞꓲ ꓬꓲ ꓟꓸ ꓟꓲ ꓕꓱ ꓟ ꓠꓬ ꓬꓲ-ꓡꓲ-ꓢ-ꓓ ꓗꓴꓷꓼ ꓗꓪ ꓦꓲ-ꓡꓲ-ꓠꓲ ꓥꓪꓽ ꓙꓳ ꓡꓶꓸ ꓢꓲ ꓠꓲ ꓕꓲ ꓟꓲ ꓠꓯ ꓗꓪ ꓟꓸ ꓠꓽ ꓪ ꓐꓱ ꓶ ꓪꓴꓸ ꓡꓰ ꓙꓵꓽ ꓪ ꓙꓳ ꓡꓰ ꓕꓽ ꓢꓲ ꓠꓲ ꓪꓴ-ꓢ ꓟꓲꓽ ꓟ ꓬꓲ ꓓꓳ ꓡ ꓝꓲ ꓐꓯ ꓢꓲ ꓪꓴ-ꓢ ꓕꓱ ꓡꓱ ꓡꓳꓸ ꓟꓳꓻ ꓑꓶꓸ ꓓꓴ ꓬꓲ ꓝꓲꓸ ꓖꓳ ꓟ ꓗꓪ ꓡ ꓓꓴ ꓟ ꓥ ꓡꓳ ꓐꓰ ꓕꓱ ꓡꓱ ꓢꓲ ꓪꓽ ꓓꓻ ꓐꓷ ꓐꓯ ꓓꓴ ꓟ ꓪꓴꓸ ꓗꓪ ꓐꓯ ꓢꓲ ꓠꓽ ꓥꓳ꓿ ꓝꓮꓲ ꓕꓲ ꓘꓶꓽ ꓥꓪꓽ ꓘꓶꓽ ꓗꓪ ꓛꓲ ꓥ ꓓꓴ ꓠꓬꓲꓸ ꓠꓬꓲꓸ ꓐꓯ ꓖꓶ ꓥꓳ꓿ ꓣꓳ-ꓟ 15 ꓕꓱ 4 ꓝꓲꓸ ꓗꓪ ꓠꓬ ꓕꓱ ꓗꓪ ꓠꓬꓲ ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓠꓬ ꓢꓲꓽ ꓫꓬ ꓕꓳ ꓶ ꓮꓽ ꓙꓵ ꓟ ꓠꓬ ꓪꓴ-ꓢ ꓡꓰ ꓢꓯꓼ ꓦ ꓧꓳꓽ ꓔ ꓡꓳ ꓐꓯˍ ꓡꓳ ꓥ꓿ ꓐꓳ ꓢꓴ ꓠꓬ 40 ꓣꓳ ꓥ ꓢꓲ ꓬꓲ ꓙꓲ ꓟꓶ ꓫꓵ ꓫꓵ ꓐꓳ ꓗꓷ ꓥ ꓟꓲ ꓔꓳꓹ ꓡꓯꓽ ꓘꓳ ꓓꓴ ꓟꓽ ꓙꓳ ꓥ꓿ ꓐꓯ-ꓖ-ꓣꓴ ꓐꓯ ꓕꓯ ꓢꓲꓽ ꓫꓬ ꓕꓳ ꓶ ꓕꓱ ꓟ ꓔꓯ ꓔꓳꓹ ꓙ ꓓꓴ ꓮꓽ ꓟꓯꓹ ꓙꓳˍ꓿ ꓥꓪ ꓠꓴꓽ ꓘꓶꓽ ꓛꓲ ꓐꓲ ꓠꓯ ꓗꓪ ꓓꓴ ꓪ ꓡ ꓪꓽ ꓐꓯ ꓢꓴ ꓟ ꓮ ꓕꓱ ꓟ ꓠꓬ ꓟꓽ ꓥ꓿ ꓥꓪ ꓔꓲ ꓙꓽ ꓠꓽ ꓓꓰ ꓔꓲ ꓙꓽ ꓝꓲ ꓟ ꓪꓽ ꓟꓽ ꓘꓴ ꓢꓲ ꓠꓲ ꓟꓽ ꓛꓲ ꓟ ꓬꓲ ꓛꓲ ꓟ ꓝꓸ ꓓꓴ ꓐꓯ ꓶ ꓐꓯ ꓢꓲ ꓣꓱꓽ ꓑꓸ ꓬꓲꓼ ꓦ ꓓꓴ ꓕꓲ ꓕꓳ ꓪꓴꓽ ꓢꓲ ꓠꓲ ꓦ ꓟꓲ ꓔꓶ ꓪꓴ ꓕꓯ ꓮꓽ ꓜꓴ ꓣꓴ ꓟꓽ ꓘꓴ ꓢꓲ ꓦ ꓟꓲ ꓛꓲ ꓕꓲ ꓡꓬ ꓕꓲ ꓘꓶꓻ ꓦ ꓠꓴ ꓪ ꓡꓰ ꓠꓲ ꓒ ꓒ ꓠꓽ ꓖꓴ ꓠ ꓗꓷ ꓕꓯ ꓥꓪ ꓠꓴꓽ ꓜꓴ ꓬꓰ ꓟꓲ ꓬꓰ ꓕꓽ ꓥꓳ ꓫꓬ ꓥꓪ ꓠꓴꓽ ꓢꓷꓸ ꓪꓴꓸ ꓡꓰ ꓠꓬꓲ ꓪꓴꓸ ꓡꓰ ꓠꓽ ꓖꓴ ꓕꓯ ꓞꓳ ꓑ ꓫꓬꓼ ꓟ ꓠꓲꓹ ꓟ ꓪ ꓐꓬ ꓢꓲ ꓕꓲ ꓚꓳ ꓡꓰ ꓟꓽ ꓔꓶ ꓠꓽ ꓡ ꓕꓯ ꓮ ꓡꓲ ꓘꓶꓸ ꓡꓰ ꓟꓽ ꓓ꓾ ꓮ ꓡꓲ ꓘꓶꓸ ꓡꓰ ꓟꓽ ꓓ ꓐꓯ ꓕꓯ ꓓꓴ ꓪ ꓡ ꓪꓽ ꓠꓲ ꓠꓽ ꓪꓴꓸ ꓡꓰ ꓐꓯꓳ꓿ ꓧꓶꓸ ꓕꓯ ꓗꓪ ꓟ ꓶꓻ ꓡꓯꓼ ꓖꓳ ꓟ ꓬꓲ ꓐꓲꓽ ꓖꓳ ꓟ ꓧꓶꓸ ꓕꓯ ꓝꓱꓹ ꓮꓽ ꓜꓳꓸ ꓬꓯꓼ ꓠꓲ ꓝꓱꓹ ꓕꓽ ꓢꓲ ꓠꓲ ꓑ ꓫꓬꓼ ꓠꓲ ꓔꓶ ꓡ ꓥ꓿ ꓪꓴꓸ ꓟꓽ ꓝꓱꓹ ꓕꓽ ꓠꓲ ꓠꓴ ꓠꓬꓲ ꓘꓶꓸ ꓗꓴꓸ ꓢꓲ ꓑꓯ ꓫꓬ ꓡ ꓡꓰ ꓠꓲ ꓟꓽ ꓔꓶ ꓡ ꓐꓯ ꓠꓲ ꓪꓴꓸ ꓡꓰ ꓗꓷ ꓡ ꓕꓽ ꓠꓲ ꓪꓴꓸ ꓕꓽ ꓠꓲ ꓮꓽ ꓜꓳꓸ ꓬꓯꓼ ꓓꓵꓽ ꓙꓽ ꓓꓴ ꓟ ꓔꓯ ꓟꓽ ꓧꓳꓹ ꓧꓳꓹ ꓑ ꓢꓯꓼ ꓕꓲ ꓛꓱꓼ ꓦꓲ ꓢꓲ ꓠꓲ ꓪꓴꓸ ꓡꓰ ꓬꓲ ꓠꓯ ꓮꓽ ꓒꓴꓸ ꓒ ꓮꓽ ꓒꓴꓸ ꓒ ꓥ ꓪ ꓑꓶꓸ ꓓꓴ ꓪꓴꓸ ꓡꓰ ꓕꓱ ꓡ ꓕꓽ ꓠꓲ ꓕꓱ ꓟ ꓞꓳ ꓪꓴꓽ ꓕꓱ ꓟ ꓗꓪ ꓠꓬꓹ ꓕꓽ ꓠꓲ ꓮꓽ ꓜꓳꓸ ꓬꓯꓼ ꓞꓰꓻ ꓟ ꓗꓲꓸ ꓟ ꓬꓰ ꓟꓽ ꓠꓯꓼ ꓔ ꓐꓷˍ ꓐꓯ ꓢꓲ ꓙꓳ ꓬꓲ ꓙꓲ ꓟꓵꓽ ꓗꓪ ꓡꓲ ꓢꓲ ꓔ ꓟ ꓗꓷ ꓗꓷ ꓢꓲ ꓠꓲ ꓖꓪ ꓖꓶ ꓫꓵꓽ ꓬꓲ ꓡꓳ ꓐꓱ ꓠꓲ ꓡꓲ ꓡ ꓣꓳ ꓐꓱ ꓫꓬ ꓠꓯ ꓬꓲ ꓚꓲ ꓛꓬ ꓗꓳ ꓓꓵꓽ ꓖꓰ ꓢꓲ ꓠꓲ ꓠꓯꓹ ꓕꓯ ꓟꓳ-ꓫꓲ ꓦꓬꓼ ꓠꓬꓲ ꓗꓪ ꓔꓵꓸ ꓓꓴ ꓔꓶ ꓘꓳ ꓗꓷ ꓔꓶ ꓮꓸ ꓟꓴꓽ ꓮꓸ ꓟꓴꓽ ꓪꓴꓽ ꓣꓳ ꓔꓶ ꓮꓽ ꓙꓵ ꓠꓬ ꓟꓳꓻ ꓦ ꓠꓴ ꓟ ꓮꓽ ꓙꓵ ꓠꓬ ꓔꓲ ꓞꓳ ꓢꓸ ꓢꓲ ꓠꓲ ꓗꓹ ꓪꓴꓸ ꓛꓬ ꓢꓲ ꓔ ꓐꓳ ꓓꓵꓽ ꓦ ꓥ꓿ ꓮ ꓕꓯ ꓥꓪ ꓗꓪ ꓔꓴ ꓗꓪ ꓬꓲ-ꓢꓷ-ꓡꓰ ꓟꓵꓽ ꓗꓪ ꓛꓲ ꓡ ꓓꓴ ꓟ ꓠꓲ ꓪꓴ-ꓢ ꓐꓱ ꓶ ꓢꓷꓸ ꓙ ꓟꓳ ꓙ ꓓꓴ ꓐꓱ ꓶ ꓝꓲ ꓩꓴ ꓡꓳ ꓫꓵꓽ ꓢꓷꓸ ꓥ ꓐꓷˍ ꓐꓯ ꓢꓲ ꓕꓳ ꓕꓲ ꓫꓵꓽ ꓕꓲ ꓫꓵꓽ ꓐꓳ ꓩꓴ ꓢꓲ ꓠꓲ ꓮ ꓟꓲ ꓦ ꓡꓱ ꓪꓴ-ꓢ ꓔꓯ ꓦ ꓡꓱ ꓢꓴ ꓬꓲꓼ ꓠꓬꓲ ꓐꓴ ꓐꓯ ꓓꓴ ꓟ ꓕꓱ ꓡꓱ ꓐꓳ ꓫꓵꓽ ꓥ ꓐꓯ ꓓꓴ ꓟ ꓕꓱ ꓡꓱ ꓢꓷꓸ꓿ ꓮ ꓕꓯ ꓠꓬ ꓐꓯ ꓖꓴ ꓐꓯ ꓕꓯ ꓠꓲ ꓪꓴꓸ ꓟ ꓡꓰ ꓐꓰ ꓪꓴ-ꓢ ꓦꓬꓼ ꓠꓬꓲ ꓗꓳꓸ ꓡ ꓟ ꓘꓶꓽ ꓫꓵꓽ ꓐꓲ ꓦꓬꓼ ꓠꓬꓲ ꓗꓪ ꓠꓲ-ꓠꓲ-ꓪꓰ ꓡꓳ ꓒꓱ ꓗꓪ ꓮ ꓡꓲ ꓕꓲ ꓡꓳ ꓒꓱ ꓗꓪ ꓮ ꓠꓬ ꓘꓳꓼ ꓔꓯ ꓮꓸ ꓫꓵ ꓪ ꓔꓲ ꓣꓱꓽ ꓐꓯˍ ꓟ ꓚꓬꓴ ꓒꓬꓽ ꓡꓳ ꓓꓰ ꓘꓳꓽ ꓓꓳ ꓗꓪ ꓮꓽ ꓙꓵ ꓜꓲ ꓦ ꓓꓴ ꓮꓽ ꓙꓵ ꓒꓳ ꓕꓳ ꓪꓯꓼ ꓕꓽ ꓠꓽ ꓠꓲ ꓕꓱ ꓟ ꓢꓲꓽ ꓫꓬ ꓕꓳ ꓔꓯ ꓔꓳꓹ ꓙ ꓓꓴ ꓗꓷ ꓣꓱ ꓫꓵ꓿ ꓘꓶꓽ ꓫꓵꓽ ꓢꓲ ꓖꓶ ꓟ ꓠꓲꓹ ꓠꓲ ꓟꓴ ꓐꓶ ꓟꓵꓽ ꓗꓪ ꓪꓴ-ꓢ ꓠꓲ ꓙꓽ ꓖꓶ ꓢꓲ ꓠꓲ ꓗꓸ ꓘꓶꓽ ꓕꓲ ꓟ ꓡꓰ ꓒꓴ ꓪ ꓡꓰ ꓕꓽ ꓪ ꓐꓲ ꓡꓱꓸ ꓡꓱ ꓑꓲꓹ ꓓꓰꓽ ꓫꓵꓽ ꓕꓲ ꓟꓵꓽ ꓗꓪ ꓕꓱ ꓡꓱ ꓚꓳ ꓞꓲ ꓓꓽ ꓟ ꓕꓱ ꓡꓱ ꓲ ꓢꓲ ꓠꓲ ꓟꓶ ꓮꓸ ꓫꓵ ꓟꓶ ꓐꓯ ꓧꓪ ꓛꓲ ꓪꓴꓸ ꓫꓵꓽ ꓠꓲꓹ ꓛꓵꓼ ꓫꓵꓽ ꓠꓲ ꓕꓲ ꓑꓲꓸ ꓦ ꓢꓲ ꓠꓲ ꓪꓴꓸ ꓟ ꓠꓶꓽ ꓟꓽ ꓓ ꓪꓴ-ꓢ ꓦꓬꓼ ꓠꓬꓲ ꓐꓲ ꓮꓽ ꓢꓲ ꓬꓲ ꓟꓲ ꓞꓶꓻ ꓢꓲ ꓠꓲ ꓕꓱ ꓟ ꓓꓵꓽ ꓓ ꓥ ꓐꓯ ꓠꓴ ꓟ ꓐꓯ ꓡ ꓕꓽ ꓟ ꓥ ꓠꓶꓽ ꓟꓽ ꓓ ꓐꓯ ꓢꓲ ꓮ ꓟꓶ ꓖꓳ ꓡꓱ ꓛꓬ ꓟꓳꓻ ꓦ ꓢꓲ ꓠꓲ ꓪꓴꓸ ꓡꓰ ꓬꓲ ꓙꓲ ꓟ ꓐꓲ ꓡ ꓠꓹ ꓪ ꓐꓱ ꓶ ꓟ ꓪꓴꓸ ꓡꓰ ꓩꓴ ꓠꓬꓹ ꓧꓳꓽ ꓠꓬꓲ ꓪꓴꓸ ꓫꓵꓽ ꓥ꓿ ꓪꓴꓸ ꓕꓽ ꓠꓬ ꓢꓲꓽ ꓫꓬ ꓕꓳ ꓶ ꓕꓱ ꓟ ꓠꓬ ꓟꓴꓽ ꓗꓪ ꓙ ꓖꓴ ꓟꓸ ꓪꓴꓽ ꓓꓴ ꓟꓲ ꓛꓬ ꓗꓪ ꓚꓳ ꓞꓳ ꓤ ꓔꓯ ꓟꓴꓽ ꓗꓪ ꓗꓪ ꓬꓲ ꓡꓰ ꓙꓽ ꓖꓶ ꓔ ꓟ ꓗꓪ ꓧꓳꓽ ꓖꓰ ꓠꓹ ꓟ ꓠꓬꓲ ꓟꓳꓻ ꓓꓴ ꓬꓲ ꓚꓱꓹ ꓫꓬꓹ ꓪꓴꓽ ꓓꓴ ꓣꓱꓽ ꓔꓯ ꓖꓶ ꓔ ꓟ ꓕꓱ ꓟ ꓥ ꓑꓶꓸ ꓓꓴ ꓠꓲ ꓖꓶ ꓐ ꓞꓳ ꓜꓴ ꓗꓴꓷꓼ ꓗꓪ ꓟꓲ ꓠꓯ ꓗꓪ ꓥ ꓡꓯꓼ ꓐꓯ ꓢꓲ ꓔꓴ ꓓꓽ ꓟ ꓮꓽ ꓙꓵ ꓟ ꓓꓯ ꓢꓲ ꓟꓳꓻ ꓟ ꓗꓪ ꓢꓲ ꓠꓲ ꓲ ꓓ ꓕꓱ ꓟ ꓗꓷ ꓟꓽ ꓑꓶꓸ ꓐꓯ ꓢꓲ ꓕꓱ ꓟ ꓢꓯꓸ ꓔꓳ ꓫꓵꓽ ꓕꓳ ꓥ ꓐꓯ ꓢꓲ ꓠꓲ ꓟꓲ ꓞꓳ ꓤ ꓖꓶ ꓕꓱ ꓡꓱ ꓘꓹ ꓣꓴ ꓢꓲ ꓠꓲ ꓪꓴꓸ ꓡꓰ ꓗꓷ ꓦꓴ ꓫꓵꓽ ꓥ ꓐꓯ ꓠꓴ ꓟ꓿ ꓮ ꓕꓽ ꓠꓬ ꓢꓲꓽ ꓫꓬ ꓕꓳ ꓠꓬ ꓥ ꓠꓬꓲ ꓟꓳꓻ ꓓꓴ ꓟꓬ ꓐꓲ ꓒꓬꓱꓽ ꓫꓬꓹ ꓓꓴ ꓝꓴꓲ ꓔꓯ ꓟꓳꓻ ꓡꓰ ꓝꓲ ꓓꓴ ꓕꓲ ꓫꓵꓽ ꓥ꓿ ꓢꓯꓹ ꓕꓲ ꓫꓵꓽ ꓠꓬ ꓲ ꓟꓬ ꓐꓬꓱ ꓠꓬꓲ ꓫꓵꓸ ꓢꓴ ꓜꓳꓽ ꓟ ꓲ ꓟꓬ ꓮ ꓡꓲ ꓶꓻ ꓡꓰ ꓔꓳ ꓟꓬ ꓠꓹ ꓪ ꓫꓵ ꓕꓱ ꓡꓰ ꓟꓳꓸ ꓖꓶ ꓟ ꓕꓲ ꓫꓵꓽ ꓥ꓿ ꓮ ꓡꓯ ꓕꓱ ꓟ ꓠꓲ ꓟꓴꓽ ꓗꓪ ꓙ ꓖꓴ ꓟꓳꓸ ꓖꓶ ꓓꓴ ꓢꓲꓽ ꓫꓬ ꓕꓳ ꓕꓱ ꓟ ꓠꓲ ꓮ ꓕꓱ ꓡꓱ ꓫꓵꓽ ꓥ꓿ ꓥꓪ ꓑꓶꓸ ꓓꓴ ꓠꓬꓲ ꓣꓳ ꓠꓬꓲꓸ ꓟꓲ ꓢꓲꓽ ꓫꓬ ꓕꓳ ꓕꓱ ꓟ ꓠꓬ ꓠꓱꓸ ꓐꓯ ꓕꓳ ꓶ ꓡꓰ ꓐꓰ ꓕ ꓓ ꓤ ꓖꓪ ꓟꓶ ꓛꓬ ꓐꓲ ꓕꓲ ꓕꓳ ꓡꓳ ꓦ ꓓꓴ ꓠꓴ ꓟꓽ ꓥ꓿ ꓟꓳꓼ ꓡꓳ ꓢ ꓗꓪ ꓠꓴ ꓮ ꓕꓽ ꓠꓲꓹ ꓫꓵ ꓖꓳ ꓗꓪ ꓣꓴ ꓢꓲ ꓠꓲ ꓠꓴ ꓠꓲꓹ ꓟ ꓗꓪ ꓧꓹ ꓪ ꓕꓱ ꓧꓳ ꓟꓯꓻ ꓦ ꓢꓲ ꓠꓲ ꓟꓽ ꓔꓯ ꓕꓱ ꓡꓱ ꓮꓽ ꓠꓲꓹ ꓧꓶꓸ ꓕꓯ ꓕꓽ ꓟꓵ ꓚꓴ ꓓ-ꓪꓵ ꓐꓯ ꓢꓲ ꓐꓯ ꓪ ꓟꓯꓻ ꓚꓳ ꓪ ꓡꓰ ꓕꓱ ꓡꓱ ꓟꓯꓻ ꓚꓳ ꓠ ꓔꓳꓸ ꓫꓵꓽ ꓥ꓿ ꓮ ꓗꓪ ꓬꓲ ꓙꓳ ꓙꓳ ꓪꓴꓸ ꓡꓰ ꓢꓯꓼ ꓕꓵꓼ ꓡꓰ ꓛꓲ ꓪꓴ-ꓢ ꓡꓰ ꓧꓳꓽ ꓖꓴ ꓐꓯ ꓢꓴ ꓟ ꓪꓴꓸ ꓡꓰ ꓟꓯꓻ ꓚꓳ ꓫꓵꓽ ꓟ ꓔꓯ ꓡꓰ ꓟꓽ ꓠ ꓠꓹ꓿ ꓮ ꓕꓽ ꓠꓬ 2 ꓒꓲ-ꓕꓱ 3 ꓕꓱ 18 ꓝꓲ ꓗꓪ ꓥ ꓟꓲ ꓮ ꓡꓲ ꓐꓯ ꓐꓯ ꓕꓯ ꓠꓲ ꓬꓰ-ꓢꓴ ꓔꓯ ꓢꓷꓸ ꓟ ꓗꓪ ꓪꓴꓽ ꓡ ꓪꓴꓽ ꓡ ꓝꓲ ꓐꓯ ꓫꓵꓽ ꓥ꓿ ꓢꓲꓽ ꓫꓬ ꓕꓳ ꓶ ꓠꓬ ꓪꓴ-ꓢ ꓔꓯ ꓖꓳ ꓟꓳꓸ ꓠꓬꓹ ꓟ ꓕꓳ ꓶ ꓢꓯꓸ ꓞꓹ ꓟ ꓕꓳ ꓶ ꓥ ꓐꓯ ꓠꓴ ꓟ꓿ ꓞꓳ ꓘꓶꓽ ꓕꓲ ꓘꓶꓽ ꓠꓬ ཧི་བི་རུ 8 ꓕꓱ 10 ꓝꓲꓸ ꓗꓪ ꓦꓬꓼ ꓠꓬꓲ ꓖꓳ ꓟ ꓗꓸ ꓠꓯꓸ ꓥꓪ ꓡꓰ ꓬꓲ-ꓢꓷ-ꓡꓰ ꓕꓲ ꓦꓬꓼ ꓐꓰ ꓬꓲ ꓠꓲꓹ ꓫꓵˍ ꓟ ꓘꓶꓽ ꓫꓵꓽ ꓠꓬ ꓕꓱ ꓡꓱ ꓥ ꓡꓳ꓿ ꓥꓪ ꓙꓵꓽ ꓗ ꓠꓬ ꓥꓪ ꓡꓰ ꓬꓲ ꓪꓽ ꓙꓽ ꓠꓲꓹ ꓠꓯꓸꓼ ꓗꓪ ꓧꓳꓽ ꓖꓶ ꓢꓲ ꓬꓲ ꓪꓽ ꓠꓲꓹ ꓟ ꓗꓪ ꓐꓳ ꓔ ꓢꓲ ꓠꓬꓲ ꓥꓪ ꓠꓬ ꓬꓲ ꓪꓽ ꓪꓴ-ꓢ ꓬꓰˍ ꓥꓳ꓾ ꓬꓲ ꓪꓽ ꓟꓲ ꓥꓪ ꓑ ꓫꓬꓼ ꓬꓰˍ ꓥꓳ꓿ ꓕꓱ ꓗꓪ ཧི་བི་རུ ꓕꓳ ꓶ 8 ꓕꓱ 10 ꓝꓲꓸ ꓗꓪ ꓪꓴꓸ ꓡꓰ ꓐꓯ ꓓꓴ ꓟ ꓥ ꓡꓳ꓿ ꓥꓳ ꓡꓱ ꓠꓬꓲ ꓬꓳ-ꓦ ꓕꓳ ꓶ 14 ꓕꓱ 23 ꓝꓲꓸ ꓗꓪ ꓠꓬ ꓥꓪ ꓠꓴꓽ ꓠꓬ ꓬꓲ ꓗꓳ ꓓꓱꓽ ꓗꓪ ꓡ ꓢꓲ ꓠꓲ ꓥꓪ ꓠꓴꓽ ꓔꓬ ꓖꓴ ꓬꓰ ꓡ ꓥꓳ ꓕꓱ ꓡꓱ ꓙꓳˍ ꓓꓴ ꓟ ꓥꓳ꓿ 29 ꓝꓲꓸ ꓗꓪ ꓠꓬ ꓢꓲꓽ ꓫꓬ ꓟ ꓦ ꓛꓲ ꓡ ꓕꓽ ꓠꓬ ꓮꓽ ꓙꓵ ꓓꓵꓽ ꓙ ꓛꓲ ꓡ ꓝꓲ ꓢꓲ ꓠꓲ ꓬꓲ ꓠꓬ ꓔꓱꓹˍ ꓟ ꓙ ꓖꓴ ꓮꓽ ꓙꓵ ꓗꓪ ꓧꓳꓽ ꓖꓶ ꓡ ꓥꓳ ꓕꓱ꓿ ꓕꓱ ꓟ ꓠꓬ ꓣꓳ ꓠꓲꓹ ꓟ ꓗꓪ ꓪꓴ-ꓢ ꓡꓰ ꓙꓽ ꓜꓲꓼ ꓝꓲˍ ꓟ ꓣꓳ ꓠꓲꓹ ꓟ ꓗꓪ ꓢꓷꓸ ꓡꓰ ꓝꓲ ꓢꓲ ꓠꓲ ꓪꓴ-ꓢ ꓔꓯ ꓟꓽ ꓧꓹ ꓬꓰ ꓠꓹ ꓟ ꓠꓲꓹ ꓟ ꓗꓪ ꓐꓳ ꓧꓶꓽ ꓔ ꓥꓳ꓿ Writing on the heart ꓐꓯ ꓟ ꓕꓱ ꓡꓱ ꓐꓯ ꓐꓷ꓿ ꓪꓴꓸ ꓕꓽ ꓠꓬ ꓮ ꓟꓶ ꓕꓱ ꓟ ꓣꓳ ꓠꓲꓹ ꓟ ꓗꓪ ꓪꓴ-ꓢ ꓦ ꓗꓪ ꓐꓰ ꓟꓲꓽ ꓬꓰ ꓢꓲ ꓠꓲ ꓝꓲ ꓓꓴ ꓐꓴ ꓦꓬꓼ ꓠꓬꓲ ꓗꓪ ꓥ ꓟꓲ ꓕꓱ ꓟ ꓑꓶꓸ ꓓꓴ ꓠꓬꓲ ꓬꓲ ꓪꓽ ꓠꓬ ꓫꓵꓻ ꓘꓶꓽ ꓗꓪ ꓛꓲ ꓥ ꓟꓲ ꓟꓽ ꓒꓳꓹ ꓥ꓿ ꓠꓲꓹ ꓟ ꓗꓪ ꓐꓳ ꓗꓷ ꓔ ꓟ ꓑꓶꓸ ꓓꓴ ꓔꓳꓹ ꓠꓷꓼ ꓔ ꓟ ꓑꓶꓸ ꓓꓴ ꓐꓯ ꓟ ꓥ ꓡꓳ ꓥ꓿ ꓝꓮꓲ ꓬꓲ ꓟꓶꓽ ꓕꓲ ꓘꓶꓽ ꓠꓬ 2 ꓘꓳ-ꓡꓲ-ꓕꓴ 3 ꓕꓱ 3 ꓝꓲꓸ ꓗꓪ ꓵ ꓠꓲ ꓠꓴ ꓪꓽ ꓠꓬ ꓥꓪ ꓠꓴꓽ ꓡꓰ ꓦꓵꓻ ꓪꓴꓽ ꓡ ꓟ ꓙꓲ-ꓢꓴ ꓕꓳ ꓶ ꓡꓯꓼ ꓫꓴ ꓥ ꓡꓳ꓿ ꓐꓳ ꓞꓶꓻ ꓡꓰ ꓐꓳ ꓔ ꓟ ꓐꓰ ꓮꓸ ꓒꓬꓸ ꓗꓪ ꓐꓳ ꓔ ꓟ ꓟꓽ ꓥ꓿ ꓞꓳ ꓤ ꓠꓲꓹ ꓟ ꓒꓬꓸ ꓗꓪ ꓪꓴ-ꓢ ꓬꓲ ꓪꓽ ꓠꓬꓲˍ ꓟ ꓦ ꓗꓪ ꓐꓰ ꓐꓳ ꓔ ꓟ ꓥ ꓡꓳ꓿ ꓕꓱ ꓟ ꓠꓬ Christian life ꓦ ꓡꓱˍ ꓟ ꓜꓶꓽ ꓦ ꓡꓱˍ ꓟ ꓦꓬꓼ ꓠꓬꓲ ꓗꓪ ꓐꓰ ꓪꓴ-ꓢ ꓔꓯ ꓢꓷꓸ ꓡꓰ ꓕꓯ ꓢꓷꓸ ꓡꓰ ꓟ ꓐꓰ ꓕꓲ ꓡꓰ ꓢꓯꓸ ꓔꓬ ꓢꓲ ꓪꓴ-ꓢ ꓟꓲꓽ ꓬꓰˍ ꓟ ꓢꓷꓸ ꓙ ꓟꓳ ꓙˍ ꓟ ꓮ ꓕꓱ ꓟ ꓔꓯ ꓟꓳꓸ ꓖꓴ ꓔ ꓐꓷ꓿ ꓖꓳ ꓟ ꓑꓶꓸ ꓓꓴ ꓠꓲ ꓕꓳ ꓡꓯꓼ ꓫꓴ ꓥ ꓡꓳ ꓐꓯ ꓕꓯ ꓠꓬ ꓣꓳ-ꓟ ꯊꓳ ꓶ 2 ꓕꓱ 24 ꓝꓲ ꓗꓪ ꓠꓴ ꓪꓽ ꓠꓬ ꓠꓴ ꓪꓽ ꓑꓶꓸ ꓓꓴ ꓠꓬꓲ ꓐꓶꓽ ꓪꓴ-ꓢ ꓔꓯ ꓕꓽ ꓙꓱꓽ ꓪꓯ ꓝꓲ ꓐꓯˍ ꓟ ꓡꓰ ꓐꓰ ꓥ꓿ ꓟꓲ ꓠꓽ ꓠꓬꓲ ꓟꓴꓽ ꓪꓴꓽ ꓟꓴ ꓪꓴꓽ ꓟꓲ ꓔ ꓥ ꓟꓲ ꓮ ꓔꓳ ꓔꓳ ꓕꓱ ꓡꓰ ꓚꓪ ꓟ ꓐꓯ ꓖꓴ ꓟꓽ ꓓ ꓣꓳ ꓪ꓿ ꓟꓶꓽ ꓦ ꓕꓳ ꓡꓰ ꓠꓲꓹ ꓜꓲꓽ ꓒ ꓡꓰ ꓥ ꓟꓲ ꓵ ꓟꓽ ꓠ꓿ ꓪꓽ ꓑꓶꓸ ꓓꓴ ꓕꓳ ꓶ ꓡꓯꓼ ꓫꓴ ꓥ ꓐꓯ ꓕꓽ ꓠꓽ ꓮ ꓡꓲ ꓜꓳꓽ ꓖꓴ ꓡꓰ ꓫ ꓙꓵꓹ ꓫꓵꓽ ꓕꓲ ꓫꓵꓽ ꓟ ꓟꓽ ꓥ꓿ ꓧꓽ ꓟꓲ ꓧꓽ ꓡ ꓥꓳ꓾ ꓟꓶꓽ ꓟꓲ ꓟꓶꓽ ꓡ ꓥꓳ꓿ ꓬ-ꓗꓴ-ꓕꓳ 1 ꓕꓱ 1 ꓝꓲ ꓗꓪ ꓠꓬ ꓧꓹ ꓒꓬꓱ ꓙꓰ ꓢꓴ ꓐꓴ ꓔꓯ ꓕꓳ ꓶ ꓡꓯꓼ ꓫꓴ ꓐꓳ ꓖꓶ ꓩꓴ ꓡ ꓡꓳ꓿ ꓕꓱ ꓙꓲ-ꓣꓴ-ꓢ-ꓡꓱ ꓗꓪ ꓗꓸ ꓧꓪ ꓟ ꓦꓬꓼ ꓠꓬꓲ ꓓꓳ ꓡ ꓕꓯ ꓮꓽ ꓙꓵ ꓠꓬ ꓛꓬ ꓐꓲ ꓛꓬ ꓗꓪ ꓢꓳ ꓖꓴ ꓪ꓿ ꓐ-ꓐꓲ-ꓡꓶ ꓗꓪ ꓥ ꓟꓲ ꓗꓳ-ꓡꓲ-ꓕꓴ ꓟꓵꓽ ꓗꓪ ꓝꓮꓲ ꓠꓬ ꓣꓳ-ꓟ ꓟꓵꓽ ꓗꓪ ꓕꓲ ꓟꓵꓽ ꓕꓲ ꓟꓵꓽ ꓗꓪ ꓧꓹ ꓒꓬꓱ ꓖꓰ ꓕꓽ ꓮ ꓡꓲ ꓗꓷ ꓪ꓿ ꓖꓳ ꓗꓪ ꓬꓲ ꓪꓽ ꓠꓬ ꓪꓴ-ꓢ ꓟꓲꓽ ꓬꓰ ꓢꓴ ꓒꓬꓱꓼ ꓡꓳ ꓙꓳ ꓥ꓿ ꓮꓸ ꓫꓵ ꓑꓶꓸ ꓓꓴ ꓥ ꓐꓯ ꓕꓽ ꓠꓽ ꓠꓲ ꓝꓲ ꓓꓴ ꓐꓴ ꓡꓰ ꓟꓸ ꓪꓴꓽ ꓡ ꓟ ꓝꓲ ꓓꓴ ꓐꓴ ꓠꓲꓹ ꓟ ꓠꓯꓸꓼ ꓗꓪ ꓙꓳˍ ꓟ ꓬꓲ ꓪꓽ ꓔꓯ ꓠꓲꓹ ꓟ ꓗꓪ ꓗꓷ ꓖꓶ ꓗꓷ ꓢꓲ ꓠꓬꓲ ꓖꓳ ꓟ ꓔꓯꓹ ꓢꓲ ꓠꓬꓲ ꓡꓯꓼ ꓙꓱ ꓬꓰˍ ꓟ ꓡꓰ ꓐꓰ ꓕꓳ ꓶ ꓡꓯꓼ ꓫꓴ ꓫꓱ ꓫꓱ ꓗꓷ ꓡꓰꓳ ꓐꓰ ꓕꓱ ꓡꓱ ꓐꓯ ꓐꓷ꓿ ꓥꓳ ꓡꓱ ꓠꓬꓲ ꓠꓬꓲꓸ ꓟꓲ ꓕꓳ ꓶ ꓡꓯꓼ ꓫꓴ ꓗꓷ ꓡꓰˍ ꓟ ꓥ ꓡꓳ꓿ ꓮ ꓡꓲ ꓠꓬ ꓢꓲ ꓒꓽ ꓠꓬꓲ ꓥ ꓟꓲ ꓝꓲ ꓓꓴ ꓕꓳ ꓶ 1 ꓕꓱ 8 ꓝꓲ ꓗꓪ ꓠꓴ ꓪꓽ ꓠꓬ ꓪꓴ-ꓢ ꓦ ꓛꓲ ꓡ ꓕꓯ ꓠꓬ ꓙꓲ-ꓣꓴ-ꓢ-ꓡꓱ ꓗꓪ ꓐꓰ ꓕꓲ ꓟꓲ ꓠꓯ ꓗꓪ ꓟꓸ ꓖꓰ ꓐꓯ ꓕꓯ ꓐꓳ ꓔꓲ ꓢꓲ ꓑꓳ ꓡ ꓪ ꓡꓰ ꓙꓲ-ꓣꓴ-ꓢ-ꓡꓱ ꓗꓪ ꓙꓳ ꓟꓲ ꓗꓴꓸ ꓓꓵ ꓑꓳ ꓡ ꓢꓲ ꓠꓬꓲ ꓢꓰꓸ ꓙꓰ ꓟ ꓮꓽ ꓙꓵ ꓗꓪ ꓠꓬ ꓮꓸ ꓔꓳꓸ ꓒꓬꓱꓼ ꓡꓳ ꓐꓯ ꓫꓵꓽ ꓥ꓿ ꓕꓲ ꓟꓲ ꓕꓲ ꓟꓲ ꓗꓪ ꓮ ꓕꓯ ꓪꓴ ꓟ ꓫꓱ ꓫꓱ ꓥ ꓠꓬꓲꓸ ꓟꓲ ꓣꓳ ꓠꓬ ꓪꓴ-ꓢ ꓮꓸ ꓔꓳꓸ ꓙꓳˍ ꓢꓴ ꓥ ꓪ ꓑꓶꓸ ꓓꓴ ꓡꓲ ꓛꓲ ꓗꓪ ꓖꓰ ꓥ ꓟꓲ ꓙ ꓖꓴ ꓙ ꓐ ꓗꓪ ꓥ ꓠꓲꓽ ꓟꓳ ꓥ ꓟꓲ ꓕꓱ ꓟ ꓪꓴ-ꓢ ꓤ ꓠꓱ ꓐꓯˍ ꓟ ꓪꓴ ꓟ ꓟꓳ ꓢꓲ ꓶꓽ ꓤ ꓗꓪ ꓚꓪ ꓡꓰ ꓗꓳ ꓐꓳ ꓙꓲ ꓣꓳ ꓬꓰ ꓣꓳ ꓐꓯ ꓫꓵ ꓕꓱ ꓟ ꓑꓶꓸ ꓓꓴ ꓙꓳ ꓟꓽ ꓛꓲ ꓐꓯˍ ꓟ ꓕꓱ ꓟ ꓐꓯˍ ꓥꓳ꓿ ꓪꓴ-ꓢ ꓑꓶꓸ ꓓꓴ ꓠꓲ ꓣꓳ ꓠꓬ ꓪꓴ-ꓢ ꓮꓸ ꓔꓳꓸ ꓮꓸ ꓔꓳꓸ ꓝꓲ ꓐꓲ ꓥ꓿ ꓪꓴ-ꓢ ꓑꓶꓸ ꓓꓴ ꓕꓱ ꓡꓰ ꓪꓽ ꓘꓴ ꓡ ꓟ ꓠꓬ ꓪꓴ-ꓢ ꓮꓸ ꓔꓳꓸ ꓟ ꓟꓬꓹ ꓔꓯꓹ ꓡ ꓢꓲ ꓠꓲ ꓝꓲ ꓐꓲ ꓡ ꓠꓹ ꓟ ꓐꓱ ꓶ ꓣꓳ ꓠꓬ ꓟꓯꓼ ꓒ ꓥ ꓟ ꓑꓶꓸ ꓓꓴ ꓣꓳ ꓘꓳ ꓬꓰˍ ꓟ ꓕꓱ ꓡꓰ ꓥꓪ ꓙꓱ ꓡꓯꓽ ꓘꓳˍ ꓟ ꓛꓴꓽ ꓙꓳ ꓢꓴ ꓕꓱ ꓡꓱ ꓗꓷ ꓡ ꓕꓯ ꓕꓱ ꓡꓱ ꓪ꓾ ꓕꓱ ꓡꓱ ꓗꓷ ꓡ ꓕꓯ ꓕꓱ ꓡꓱ ꓓꓶꓽ ꓪ ꓐꓯˍ ꓟ ꓣꓳ ꓟꓸ ꓡꓯꓽ ꓘꓳˍ ꓟ ꓥ ꓡꓳ꓿ ꓥꓪ ꓑꓶꓸ ꓓꓴ ꓠꓬꓲ ꓠꓬꓲꓸ ꓟꓬꓽ ꓢꓳꓸ ꓐꓯ ꓗꓴꓸ ꓡ ꓟ ꓡꓰ ꓐꓰ ꓐꓳ ꓠꓲꓹ ꓘꓴ ꓜꓲ ꓞꓳ ꓠꓬ ꓥ ꓪꓴ-ꓢ ꓡꓰ ꓝꓲ ꓔ ꓟ ꓕꓱ ꓗꓪ ꓮꓽ ꓘꓶꓸ ꓠꓲꓽ ꓤ ꓪꓴꓸ ꓓꓵ ꓕꓱ ꓟ ꓗꓴꓷꓼ ꓗꓪ ꓕꓱ ꓡꓱ ꓐꓰ ꓬꓲ ꓚꓰ ꓔꓶ ꓪ ꓡꓰꓳ ꓥ꓿ ꓪꓴ-ꓢ ꓡꓰ ꓝꓲ ꓢꓲ ꓗꓸ ꓡ ꓟꓵꓽ ꓗꓪ ꓥ ꓟꓲ ꓮ ꓟꓶ ꓟꓲ ꓫꓵꓻ ꓠꓲ ꓬꓲ ꓪꓽ ꓬꓰ ꓟ ꓥ ꓟꓲ ꓕꓱ ꓡꓱ ꓙꓳˍ ꓥ꓿ ꓖꓳ ꓡꓱ ꓠꓬꓲ ꓣꓳ ꓠꓬ ꓕꓱ ꓗꓪ ꓬꓰˍ ꓟ ꓠꓬ ꓟꓬꓽ ꓠꓬꓲ ꓢꓯꓼ ꓕꓵꓼ ꓙꓲ ꓙꓳˍ ꓧꓶꓸ ꓕꓯ ꓟ ꓔꓯ ꓢꓲ ꓡꓲ ꓠꓲꓹ ꓟ ꓡꓱꓽ ꓢꓲ ꓠꓲ ꓠꓲꓹ ꓪꓴꓽ ꓪꓴꓽ ꓪꓽ ꓠꓬꓲ ꓠꓬꓲˍ ꓡꓰ ꓠꓵ ꓠꓲꓹ ꓟꓲꓽ ꓬꓲ ꓪ꓿ ꓮ ꓡꓲ ꓟ ꓔꓯ ꓥ ꓟꓲ ꓣꓳ ꓠꓬ ꓪꓴ-ꓢ ꓟꓲ ꓓꓳꓽ ꓟꓽ ꓒꓲꓼ ꓬꓰ ꓠꓹ ꓟ ꓣꓳ ꓠꓬ ꓕꓱ ꓡꓱ ꓦꓰꓼ ꓞꓹ ꓢꓲ ꓠꓲ ꓪꓴ-ꓢ ꓦ ꓡꓱˍ ꓟ ꓜꓶꓻ Christian life ꓕꓱ ꓟ ꓪꓴ-ꓢ ꓦ ꓡꓱ ꓢꓴ ꓗꓪ ꓐꓰ ꓮꓽ ꓙꓵ ꓠꓬ ꓪꓴ-ꓢ ꓟꓲꓽ ꓬꓰ ꓓꓴˍ ꓡꓰ ꓥ꓿ ꓟꓸ ꓒ ꓐꓴˍ ꓡꓰ ꓟꓸ ꓟ ꓐꓴˍ ꓬꓰ ꓓꓴ ꓟꓽ ꓥ꓿ ꓮꓽ ꓙꓵ ꓪꓴ-ꓢ ꓟꓲꓽ ꓬꓰ ꓢꓴ ꓥ ꓐꓯˍ ꓟ ꓟꓸ ꓟꓲ ꓥ ꓡꓳ ꓐꓰ ꓕꓱ ꓡꓰ ꓗꓳ ꓔ ꓑꓳ ꓠꓬꓲꓸ ꓠꓬꓲˍ ꓐꓰ ꓕꓲ ꓘꓶꓽ ꓕꓲ ꓘꓶꓽ ꓢꓯꓼ ꓖꓶˍ ꓟ ꓥ꓿ ꓕꓱ ꓢꓯꓼ ꓖꓶ ꓟ ꓪ ꓟꓽ ꓘꓴ ꓧꓶꓸ ꓕꓯˍ ꓡꓰ ꓐꓰ ꓛꓳꓽ ꓟꓽ ꓘꓴ ꓢꓲ ꓠꓲ ꓠꓲꓹ ꓟ ꓟꓽ ꓘꓶꓸ ꓞꓹ ꓢꓲ ꓠꓲ ꓕꓱ ꓡꓰ ꓕꓱ ꓟ ꓛꓳꓽ ꓟꓽ ꓠ ꓠꓹ ꓕꓲ ꓔ ꓠꓻ ꓓꓴ ꓟ ꓟꓬꓽ ꓡꓰ ꓟ ꓑꓶꓸ ꓓꓴ ꓠꓲ ꓕꓱ ꓗꓪ ꓠꓽ ꓢꓲ ꓡꓯ ꓮꓽ ꓘꓶꓸ ꓫꓸ ꓟꓳ ꓪ꓿